ꓪꓴ-ꓢ ꓟꓵꓽ ꓗꓪ ꓕꓱ ꓡꓱ ꓐꓰ ꓕꓲ ꓗꓴ ꓕꓲ ꓡꓯꓼ ꓗꓪ ꓣꓱꓽ ꓙ ꓪ ꓟ ꓣꓱꓽ ꓛꓰ ꓬꓲ ꓙꓵꓻ ꓕꓱ ꓟ ꓐꓱ ꓖꓶ ꓡ ꓟ ꓑꓶꓸ ꓓꓴ ꓥ ꓟꓲ ꓫꓸ ꓟꓳˍ ꓡꓳ꓿ ꓖꓳ ꓟ ꓡꓰ ꓐꓰ ꓕꓲ ꓡꓬ ꓫꓵꓻ ꓟꓽ ꓐꓯ ꓧꓶꓸ ꓕꓯ ꓕꓲ ꓫꓵꓽ ꓐꓯ ꓠꓲꓹ ꓫꓸ ꓥ ꓠꓲ ꓠꓲ ꓟ ꓫꓬꓹ ꓧꓪ ꓐꓴ꓿ ꓕꓲ ꓧꓪꓹ ꓙꓳ ꓕꓽ ꓠꓽ ꓠꓲ ꓤ ꓖꓴ ꓡꓯꓸ ꓤ ꓕꓲ ꓣꓳ ꓙꓳˍ ꓙꓳ꓿ ꓤ ꓖꓴ ꓡꓯꓸ ꓤ ꓪꓴꓸ ꓣꓳ ꓟ ꓠꓽ ꓠꓲ ꓮ ꓡꓲ ꓬꓰ ꓐꓯ ꓕꓽ ꓪꓴꓽ ꓥ꓿ ꓢꓷꓸ ꓠꓲꓹ ꓥ ꓟꓲ ꓢꓳ ꓡꓳꓹ ꓬꓰ ꓙꓳ꓿ ꓢꓷꓸ ꓠꓲꓹ ꓟ ꓢꓳ ꓡꓳꓹ ꓬꓰ ꓕꓽ ꓬꓲ ꓕꓲ ꓠꓬꓲ ꓙꓳˍ ꓕꓽ ꓠꓽ ꓬꓲ ꓢꓷꓸ ꓠꓲꓹ ꓢꓳ ꓡꓳꓹ ꓬꓰ ꓓꓴ ꓟ ꓙꓵꓽ ꓪꓴꓸ ꓞꓳ ꓘꓳꓹ ꓔ ꓓꓴ ꓟ ꓕꓳ ꓶ ꓛꓬ ꓟ ꓔꓯ ꓪꓴꓸ ꓔ ꓢꓲ ꓠꓲ ꓕꓳ ꓶ ꓛꓬ ꓟ ꓗꓷ ꓔꓯꓹ ꓦ ꓪ ꓬꓲ ꓔꓯ ꓣꓱꓽ ꓫꓸ ꓟ ꓕꓳ ꓶ ꓮꓽ ꓙꓵ ꓔꓯꓹ ꓢꓲ ꓠꓲ ꓟꓵꓽ ꓟ ꓢ ꓟꓽ ꓬꓰ ꓙꓳ꓿ ꓟꓵꓽ ꓟ ꓟꓵꓽ ꓢꓲ ꓒꓽ ꓚ ꓖꓰ ꓢꓲ ꓠꓲ ꓕꓳ ꓶ ꓕꓱ ꓟ ꓮꓽ ꓙꓵ ꓡꓯꓽ ꓘꓪ ꓶ ꓢꓲ ꓠꓬꓲ ꓥꓪ ꓠꓬ ꓠꓴ ꓚ ꓟꓵꓽ ꓬꓰ ꓠꓹ ꓟ ꓐꓱ ꓶ ꓡ ꓥ ꓕꓱ ꓡꓱ ꓐꓯ ꓖꓶˍ ꓙꓳ꓿ ꓪꓴꓸ ꓔ ꓠꓽ ꓠꓲ ꓟꓵꓽ ꓢꓲ ꓒꓽ ꓠꓯ ꓮ ꓡꓲ ꓐꓯ ꓥ ꓐꓯ ꓕꓽ ꓠꓽ ꓠꓲ ꓠꓴ ꓠꓲꓹ ꓟꓲ ꓗꓪ ꓛꓲ ꓢꓷꓸ ꓠꓲꓹ ꓢꓳ ꓧꓪ ꓡꓰꓳ꓿ ꓖꓳ ꓡꓱ ꓥ ꓟꓲ ꓠꓴ ꓮ ꓟ ꓠꓴ ꓮꓽ ꓐꓽ ꓔꓯ ꓟꓵꓽ ꓬꓰ ꓙ ꓠꓬꓲ ꓮꓸ ꓫꓵ ꓕꓲ ꓫꓵꓽ ꓬꓰ ꓗꓪ ꓥ ꓐꓯ ꓢꓲ ꓬꓲ ꓔꓯ ꓠ ꓠꓬꓲˍ ꓙꓳ꓿ ꓖꓳ ꓕꓯ ꓠꓽ ꓠꓲ ꓤ ꓠꓱ ꓤ ꓖꓴ ꓡꓯꓸ ꓤ ꓕꓲ ꓕꓲ ꓣꓳ ꓟ ꓠꓬ ꓮ ꓡꓲ ꓐꓯˍ ꓐꓯ ꓕꓽ ꓠꓽ ꓠꓲ ꓟꓶ ꓥ꓿ ꓥꓪ ꓕꓲ ꓧꓪꓹ ꓠꓬꓲ ꓮꓽ ꓐꓽ ꓮ ꓟ ꓔꓯ ꓟꓽ ꓣꓱꓽ ꓙ ꓠꓬꓲ ꓐꓯˍ ꓙꓳ꓿ ꓪꓴꓸ ꓡꓰ ꓐꓯ ꓠꓽ ꓠꓲ ꓥꓳ ꓕꓲ ꓕꓲ ꓑ ꓖꓶ ꓥ ꓠꓴ ꓔꓯ ꓟꓵꓽ ꓬꓰˍ ꓟ ꓗꓪ ꓘꓳ ꓣꓴ ꓟꓽ ꓐ ꓡ ꓐꓯˍ ꓙꓳ꓿ ꓮ ꓟꓲ ꓬꓲꓼ ꓙꓰ ꓢꓲ ꓠꓬꓲ ꓠꓴ ꓒꓽ ꓢꓲ ꓠꓬꓲ ꓠꓴ ꓟ ꓟꓵꓽ ꓬꓰˍ ꓟ ꓗꓪ ꓬꓰ ꓙ ꓬꓰ ꓢꓸ ꓠꓯ ꓕꓽ ꓢꓲ ꓕꓲ ꓧꓶꓸ ꓡꓯ ꓥꓪ ꓚꓬ ꓖꓪ ꓐꓯˍ ꓙꓳ꓿ ꓪꓴꓸ ꓔ ꓠꓽ ꓠꓲ ꓤ ꓖꓴ ꓡꓯꓸ ꓤ ꓤ ꓕꓱ ꓟ ꓬꓲꓼ ꓙꓰ ꓕꓽ ꓠꓽ ꓠꓲ ꓬꓲ ꓟ ꓔꓯ ꓮ ꓡꓲ ꓐꓯ ꓶˍ ꓐꓯ ꓠꓬ ꓥꓪ ꓤ ꓠꓴ ꓟꓵꓽ ꓪ ꓬꓰ ꓪꓯ ꓠ ꓠꓬꓲ ꓕꓯ ꓮ ꓟꓺꓳ ꓥꓪ ꓕꓲ ꓧꓪꓹ ꓠꓬꓲ ꓟꓵꓽ ꓟꓽ ꓬꓰ ꓙ ꓠꓬꓲ ꓟ ꓑꓶꓸ ꓓꓴ ꓥꓪ ꓡꓳ ꓑ ꓒꓽ ꓠꓲ ꓥꓪ ꓔꓯ ꓮ ꓟ ꓠꓴ ꓟꓵꓽ ꓔꓯ ꓬꓰ ꓙ ꓬꓰ ꓐꓯ ꓢꓲ ꓬꓲꓼ ꓡ ꓝꓲˍ ꓥ ꓐꓯˍ ꓙꓳ꓿ ꓪꓴꓸ ꓔ ꓠꓽ ꓠꓲ ꓬꓲ ꓟ ꓠꓽ ꓠꓲ ꓮ ꓡꓲ ꓬꓰ ꓠꓬꓹ ꓐꓷˍ ꓐꓯ ꓕꓽ ꓠꓽ ꓠꓲ ꓬꓲ ꓪꓽ ꓕꓲ ꓦꓲ ꓖꓪꓽ ꓓꓴ ꓟ ꓠꓽ ꓠꓲ ꓡꓯꓼ ꓒꓯꓹ ꓠꓲ ꓞꓲꓽ ꓠꓬꓹ ꓐꓷˍ ꓙꓳ꓿ ꓪꓴꓸ ꓔ ꓠꓽ ꓠꓲ ꓬꓲ ꓮ ꓡꓲ ꓐꓯ ꓖꓴˍ ꓐꓯ ꓕꓽ ꓠꓽ ꓠꓲ ꓬꓲ ꓟ ꓚ ꓖꓰ ꓢꓲ ꓠꓲ ꓮ ꓟ ꓥꓪ ꓠꓲꓹ ꓟꓲ ꓠꓴ ꓔꓯ ꓟꓵꓽ ꓬꓰ ꓙ ꓓꓴ ꓥ ꓐꓯ ꓢꓲ ꓠꓲ ꓟꓶ ꓥ꓿ ꓬꓲ ꓟ ꓐꓱ ꓛꓵꓽ ꓞꓲꓽ ꓙ ꓟ ꓤ ꓡꓳ ꓟ ꓗꓪ ꓥꓳ ꓡꓰ ꓬꓲ ꓟ ꓐꓱ ꓛꓵꓽ ꓞꓲꓽ ꓟ ꓗꓪ ꓮ ꓡꓲ ꓐꓯ ꓬꓲ ꓖꓰ ꓢꓲ ꓠꓬꓲ ꓕꓱ ꓡꓱ ꓞꓲꓽ ꓙ ꓬꓰ ꓟ ꓬꓰ ꓙꓳ꓿ ꓪꓴꓸ ꓕꓽ ꓬꓲ ꓟ ꓠꓬ ꓡꓲ ꓐꓯˍ ꓐꓯ ꓠꓬ ꓥꓪ ꓤꓽꓳ ꓕꓽ ꓬꓰ ꓙ ꓡꓯ ꓠꓴ ꓠꓽ ꓢꓷꓸ ꓠꓲꓹ ꓟꓳꓻ ꓟꓳꓻ ꓢꓳ ꓔ ꓟ ꓑꓶꓸ ꓓꓴ ꓠꓲ ꓕꓲ ꓫꓵꓽ ꓟꓵꓽ ꓠꓽ ꓠꓴ ꓟꓵꓽ ꓟꓽ ꓥ ꓐꓯˍ ꓙꓳ꓿ ꓟꓽ ꓥ ꓟꓽ ꓥꓪ ꓟꓵꓽ ꓕꓱ ꓟ ꓟꓽ ꓬꓰ ꓥꓳ ꓐꓯ ꓠꓬ ꓢꓸ ꓠꓯ ꓕꓯ ꓥꓪ ꓟꓵꓽ ꓢ ꓟꓽ ꓬꓰ ꓕꓯ ꓥꓪ ꓡꓯ ꓬꓰ ꓟꓽ ꓘꓳ ꓣꓴ ꓡ ꓕꓲ ꓐꓯ ꓶˍ ꓙꓳ꓿ ꓮ ꓕꓲ ꓥꓳ ꓐꓯ ꓠꓬ ꓗꓸ ꓠꓯꓸ ꓕꓯ ꓠꓬꓲ ꓬꓲ ꓟ ꓟꓵꓽ ꓬꓰ ꓟꓵꓽ ꓬꓰ ꓗꓷ ꓟ ꓡꓯꓼ ꓒꓯꓹ ꓖꓳ ꓟ ꓬꓲ ꓕꓶꓽ ꓕꓶꓻ ꓫꓱꓹ ꓠꓬꓲ ꓥ ꓐꓯ ꓡꓯꓼ ꓒꓯꓹ ꓕꓱ ꓟ ꓠꓽ ꓠꓲ ꓮ ꓡꓲ ꓐꓯ ꓐꓯ ꓡ ꓕꓲ ꓗꓪ ꓥꓳ ꓡꓰ ꓡꓲ ꓢꓴ ꓥꓳ ꓥ ꓠꓴ ꓡꓳ ꓫꓵ ꓥꓳ ꓐꓯ ꓕꓽ ꓠꓲ ꓬꓲ ꓡꓳ ꓑ ꓝꓲ ꓖꓶ ꓐꓯ ꓙꓳ꓿ ꓬꓲ ꓡꓳ ꓑ ꓝꓲ ꓐꓯ ꓠꓴ ꓠꓻ ꓓꓴ ꓮ ꓡꓲ ꓗꓹ ꓣꓳ ꓫꓬꓼ ꓠꓯ ꓥꓳ ꓡꓰ ꓩꓴ ꓮ ꓘꓶꓸ ꓩꓴ ꓫꓬꓼ ꓠꓯ ꓮ ꓘꓶꓸ ꓩꓴ ꓠ ꓕꓱ ꓡꓱ ꓬꓰ ꓗꓷ ꓫꓬꓼ ꓐꓴ ꓙꓳ ꓬꓲ ꓟ ꓟ ꓖꓳ ꓕꓯ ꓢꓲ ꓬꓲ ꓤ ꓡꓰ ꓐꓯˍ ꓐꓰ ꓠꓬ ꓥꓪ ꓢꓷꓸ ꓠꓲꓹ ꓧꓪꓸ ꓡꓰ ꓢꓲ ꓠꓬꓲ ꓙꓵꓽ ꓪꓴꓸ ꓞꓳ ꓘꓳꓹ ꓟꓶˍ ꓟ ꓮꓽ ꓙꓵ ꓠꓬ ꓮ ꓟ ꓠꓴ ꓡꓰ ꓡꓯꓼ ꓒꓯꓹ ꓕꓱ ꓟ ꓗꓪ ꓠꓻ ꓓꓴ ꓓꓴ ꓡꓰ ꓪ ꓞꓲ ꓥꓪ ꓐꓱ ꓶ ꓟꓵꓽ ꓬꓰ ꓖꓶ ꓗꓷ ꓟ ꓑꓶꓸ ꓓꓴ ꓠꓬꓲ ꓥꓪ ꓙꓵꓽ ꓪꓴꓸ ꓞꓳ ꓕꓱ ꓟ ꓔꓯ ꓘꓳꓹ ꓟꓶ ꓡꓰ ꓫꓵꓽ ꓥ ꓐꓯ ꓢꓲ ꓬꓲ ꓟ ꓔꓯ ꓫꓸ ꓟꓳ ꓐꓯˍ ꓟ ꓖꓳ ꓕꓯ ꓢꓲ ꓐꓯ ꓚꓰꓼˍ ꓡꓳ꓿ ꓠꓲꓹ ꓠꓴ ꓟ ꓫꓬꓹ ꓧꓪ ꓐꓴ ꓕꓲ ꓥꓳ꓿ ꓢꓲ ꓒꓽ ꓬꓰ-ꓢꓴ ꓙꓲ-ꓢꓴ ꓠꓬ ꓣꓳ ꓐꓴ ꓐꓱ ꓶ ꓟꓲ ꓠꓯ ꓗꓪ ꓡ ꓕꓯ ꓬꓲ ꓫꓸ ꓙꓵˍ ꓟ ꓮꓽ ꓟꓬꓹ ꓜꓲꓽ ꓗꓷꓳ ꓕꓱ ꓡꓱ ꓐꓯˍ꓿ ꓠꓲꓸ ꓟꓲ ꓟꓲ ꓠꓯ ꓞꓳ ꓤ ꓕꓲ ꓕꓲ ꓜꓴꓻ ꓟ ꓠꓬ ꓟꓽ ꓓꓵꓽ ꓙꓽ ꓟꓶ꓾ ꓢꓲ ꓒꓽ ꓬꓰ-ꓢꓴ ꓙꓲ-ꓢꓴ ꓣꓳ ꓐꓱ ꓶ ꓬꓰ ꓗꓷ ꓟ ꓔꓯ ꓟꓽ ꓓꓵꓽ ꓙꓽ ꓟꓶ ꓢꓲ ꓠꓬ ꓮ ꓡꓲ ꓬꓰ ꓔꓬ꓿ ꓥꓪ ꓓ ꓥ ꓧꓪ ꓥ꓾ ꓥꓪ ꓓ ꓥꓪ ꓬꓰ ꓓꓻ ꓫꓵꓽ ꓥ꓾ ꓥꓪ ꓑꓶꓸ ꓓꓴ ꓥ ꓐꓯˍ ꓟ ꓞꓳ ꓤ ꓮꓽ ꓟꓬꓹ ꓕꓲ ꓐꓱ ꓕꓲ ꓐꓯ ꓗꓪ ꓡꓳ ꓕꓲ ꓡꓰ ꓐꓯˍ꓿ ꓳ ꓟ ꓡꓰ ꓐꓰ ꓕꓲ ꓡꓰ ꓢꓲ ꓒꓽ ꓬꓰ-ꓢꓴ ꓬꓲ ꓡꓯꓼ ꓒꓯꓹ ꓗꓪ ꓠꓻ ꓓꓴ ꓓꓴ ꓡꓰˍ ꓟ ꓕꓱ ꓟ ꓮꓽ ꓙꓵ ꓠꓬ ꓠꓲꓸ ꓟꓲ ꓣꓳ ꓐꓴ ꓐꓱ ꓶ ꓥ ꓡꓳ꓿ ꓬꓲꓼ ꓤ ꓠꓬꓲ ꓤ ꓐꓴ ꓕꓲ ꓐꓯ ꓠꓲꓹ ꓫꓵˍ꓿ ꓮꓸ ꓫꓵ ꓪꓴꓸ ꓠꓬ ꓐꓯ ꓠꓬ ꓮꓽ ꓢꓳꓸ ꓕꓯ ꓤ ꓠꓱ ꓬꓲ ꓟ ꓖꓳ ꓟ ꓠꓬ ꓬꓲ ꓤ ꓠꓱ ꓙꓵꓽ ꓪꓴꓸ ꓞꓳ ꓘꓳꓹ ꓟꓶ ꓠꓹ ꓟ ꓐꓱ ꓶ ꓬꓲ ꓡꓯꓼ ꓒꓯꓹ ꓗꓪ ꓚꓳ ꓟꓵ ꓮꓽ ꓟꓬꓹ ꓫꓬꓼ ꓕꓵꓼ ꓗꓷꓳ꓿ ꓖꓳ ꓟ ꓡꓰ ꓐꓰ ꓕꓲ ꓡꓬ ꓟꓲ ꓠꓯ ꓞꓳ ꓤ ꓮꓽ ꓙꓵ ꓚꓴꓸ ꓟꓶ ꓠꓹ ꓟ ꓐꓱ ꓶ ꓠꓬ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓟꓵꓽ ꓬꓰ ꓢꓲ ꓠꓬꓲ ꓠꓻ ꓓꓴ ꓓꓴ ꓡꓰꓳ꓿ ꓧꓳꓹ ꓞꓳ ꓠꓽ ꓦꓴ ꓦꓴ ꓗꓷꓳ꓿ ꓣꓳ ꓜꓴꓽ ꓐꓬ ꓗꓪ ꓬꓲ ꓔꓯ ꓠꓻ ꓓꓴ ꓓꓴ ꓡꓰꓳ꓿ ꓕꓱ ꓟ ꓮꓽ ꓙꓵ ꓠꓬ ꓣꓳ ꓐꓴ ꓔꓯ ꓢꓳꓹ ꓣꓴˍ ꓟ ꓟꓵꓽ ꓬꓰ ꓗꓷ ꓥ꓿ ꓖꓳ ꓟ ꓑꓶꓸ ꓓꓴ ꓠꓲ ꓬꓲ ꓔꓯ ꓘꓳ ꓣꓴˍ ꓟ ꓠꓯꓸꓼ ꓗꓪ ꓮ ꓕꓯ ꓥ ꓟꓲ ꓥꓪ ꓠꓬ ꓥꓪ ꓐꓱ ꓶ ꓫꓵꓻ ꓗꓷ ꓟ ꓙꓲ-ꓢꓴ ꓬꓰ-ꓢꓴ ꓔꓯ ꓮ ꓕꓯ ꓥ ꓟꓲ ꓓꓵꓽ ꓙꓽ ꓛꓲ ꓝꓲ ꓐꓯ ꓢꓲ ꓕꓲ ꓟ ꓔꓯ ꓥꓳ ꓕꓱ ꓡꓱ ꓕꓲ ꓘꓶꓽ ꓐꓯ ꓠꓲꓹ ꓫꓵˍ ꓥ꓿ ꓖꓳ ꓟ ꓑꓶꓸ ꓓꓴ ꓠꓬꓲꓸ ꓠꓬꓲ ꓢꓳ ꓠꓲꓹ ꓫꓵˍ ꓟ ꓐꓯ ꓘꓶ ꓠꓬ ꓟ-ꓕꓲ ꓕꓳ ꓶ 5 ꓕꓱ 3 ꓝꓲꓸ ꓟ ꓗꓪ ꓢꓳ ꓓꓴ ꓥ ꓪ꓿ 5 ꓕꓱ 3 ꓝꓲꓸ ꓗꓪ ꓐꓰ 11 ꓝꓲꓸ ꓗꓪ ꓛꓲ ꓟ ꓟꓸ ꓟꓲ ꓥ꓿ ꓕꓱ ꓟ ꓠꓽ ꓠꓲ ꓮ ꓕꓯ ꓥ ꓟꓲ ꓑ ꓙꓽ ꓝꓳꓸ ꓟ ꓐꓯ ꓘꓶ ꓥꓳ꓿ ꓖꓳ ꓟ ꓑꓶꓸ ꓓꓴ ꓠꓲ ꓦ ꓗꓪ ꓞꓳ ꓫꓸ ꓥ ꓟ ꓚꓬꓹ ꓪ ꓢꓴ ꓠꓬ ꓶꓼ ꓙꓳ ꓫꓱꓽ ꓙꓳˍ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓪꓽ ꓔꓯ ꓟꓽ ꓥ ꓡꓳ꓿ ꓦ ꓗꓪ ꓞꓳ ꓫꓸ ꓥ ꓟ ꓚꓬꓹ ꓪ ꓢꓴ ꓠꓬ ꓶꓼ ꓙꓳ ꓫꓱꓽ ꓙꓳˍ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓪꓽ ꓔꓯ ꓟꓽ ꓥ ꓡꓳ꓿ ꓠꓲꓹ ꓠꓴ ꓟ ꓫꓬꓹ ꓧꓪ ꓐꓴ ꓕꓲ ꓚ ꓡꓰ ꓵ ꓢꓲ ꓠꓬꓲ ꓦ ꓢꓯꓼ ꓣꓴ ꓠꓹ ꓟ ꓐꓱ ꓶ ꓠꓬ ꓶꓼ ꓙꓳ ꓫꓱꓽ ꓙꓳˍ ꓟ ꓟꓸ ꓟꓲ ꓕꓱ ꓟ ꓔꓯ ꓢꓳ ꓓꓴ ꓥ꓿ ꓮꓽ ꓢꓳ ꓐꓯ ꓢꓲ ꓒꓽ ꓬꓰ-ꓢꓴ ꓡꓰ ꓶꓼ ꓙꓳ ꓫꓱꓹ ꓙꓳ ꓟ ꓟꓸ ꓒꓲꓽ ꓕꓱ ꓟ ꓦꓰꓼ ꓘꓶꓽ ꓗꓪ ꓛꓲ ꓟꓸ ꓶꓼ ꓔ ꓐꓷ꓿ ꓮ ꓡꓲ ꓢꓯꓼ ꓕꓵꓼ ꓮ ꓡꓲ ꓬꓰ ꓢꓴ ꓠꓬ ꓶꓼ ꓙꓳ ꓫꓱꓹ ꓙꓳ ꓟ ꓟꓸ ꓟꓲ ꓮꓽ ꓟꓬꓹ ꓘꓶꓽ ꓐꓯ ꓢꓲ ꓟꓸ ꓶꓼ ꓔ ꓡꓳ ꓠꓲꓹ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓰ ꓮꓽ ꓢꓳ ꓑ ꓔꓯ ꓥꓳ ꓐꓯˍ ꓟ ꓡꓰ ꓐꓰ ꓕꓲ ꓡꓰ ꓙꓲ-ꓢꓴ ꓬꓰ-ꓢꓴ ꓬꓰ ꓗꓷ ꓟ ꓟꓵꓽ ꓔꓯ ꓞꓳ ꓢꓲ ꓠꓬꓲ ꓬꓲ ꓡꓰ ꓟꓸ ꓖꓶ ꓔꓲ ꓟ ꓐꓯ ꓘꓶ ꓕꓱ ꓟ ꓠꓬ ꓮ ꓡꓲ ꓥ ꓡꓳ ꓐꓯ ꓕꓯ ꓬꓰ-ꓢꓴ ꓡꓰ ꓟꓸ ꓖꓶ ꓔ ꓟ ꓶꓼ ꓘꓳ ꓫꓴꓹ ꓘꓶ ꓟꓸ ꓟꓲ ꓔꓯ ꓟꓳꓸ ꓦꓰꓼ ꓘꓶ ꓬꓲ ꓪꓴꓸ ꓕꓲ ꓘꓶ ꓗꓪ ꓕꓱ ꓡꓱ ꓐꓯ ꓓꓴ ꓥꓳ꓿ ꓦ ꓗꓪ ꓞꓳ ꓫꓸ ꓥ ꓟ ꓚꓬꓹ ꓪ ꓢꓴ ꓠꓽ ꓠꓲ ꓶꓼ ꓙꓳ ꓫꓱꓽ ꓙ ꓡꓳ꓿ ꓪꓴ-ꓢ ꓠꓲꓹ ꓡꓶꓽ ꓔꓯ ꓟꓽ ꓢꓷꓸ ꓟꓽ ꓗꓴꓸ ꓢꓴ ꓥ ꓡꓳ ꓐꓰ ꓪꓴ-ꓢ ꓟꓲꓽ ꓙꓬ ꓗꓪ ꓵˍ ꓟ ꓜꓻ ꓣꓳꓽˍ ꓟ ꓬꓰ-ꓢꓴ ꓮꓽ ꓙꓵ ꓠꓬ ꓪꓴ-ꓢ ꓟꓲꓽ ꓙꓬ ꓗꓪ ꓥꓪ ꓢꓷꓸˍ ꓡꓳ ꓐꓰ ꓘꓶꓽ ꓘꓹ ꓟ ꓢꓲ ꓟꓽ ꓞꓲ ꓣꓱꓽ ꓬꓯꓼ ꓥ ꓕꓱ ꓡꓱ ꓐꓯˍ꓿ ꓖꓳ ꓟ ꓑꓶꓸ ꓓꓴ ꓠꓲ ꓮꓽ ꓟꓲ ꓫꓵ ꓟꓲ ꓕꓽ ꓖꓶ ꓫꓵꓽ ꓧꓪꓽ ꓒꓴ ꓒ ꓕꓲ ꓣꓳ ꓕꓱ ꓦ ꓠꓴ ꓪꓽ ꓔꓯ ꓡꓳꓸ ꓬꓲ ꓕꓽ ꓮ ꓡꓲ ꓐꓯˍ ꓐꓯ ꓕꓽ ꓠꓽ ꓠꓲ ꓕꓱ ꓡꓱ ꓐꓯˍ ꓙꓳ꓿ ꓠꓲꓹ ꓟꓲ ꓘꓳ-ꓪꓲ ꓠ ꓡ ꓟ ꓮꓽ ꓙꓵ ꓠꓬ ꓠꓻ ꓫꓵꓽ ꓓꓳ ꓡ ꓟ ꓮꓽ ꓙꓵ ꓠꓬ ꓙꓲ-ꓢꓴ ꓠꓯꓸꓼ ꓗꓪ ꓙ ꓣꓳꓽ ꓠꓹ ꓟ ꓐꓱ ꓶˍ ꓐꓰ ꓠꓵꓻ ꓠꓲꓹ ꓟꓳꓸ ꓖꓶ ꓠꓹ ꓟ ꓐꓱ ꓶˍ ꓐꓰ ꓞꓲ ꓝꓲꓸ ꓖꓶ ꓠꓹ ꓟ ꓐꓱ ꓶ ꓠꓻ ꓓꓱꓽ ꓕꓱ ꓟ ꓓꓳ ꓡ ꓡꓳ ꓕꓱ ꓡꓱ ꓐꓯˍ꓿ ꓠꓻ ꓓꓱꓽ ꓕꓱ ꓟ ꓠꓽ ꓠꓲ ꓚꓽ ꓚꓽ ꓐꓯ ꓕꓽ ꓠꓽ ꓠꓲ ꓕꓲ ꓠꓶꓸ ꓔꓳꓸ ꓫꓵꓽ ꓕꓲ ꓟ ꓗꓪ ꓚꓳ ꓞꓳ ꓤ ꓮꓽ ꓟꓬꓹ ꓬꓲ ꓢꓯꓼ ꓟꓬ ꓔꓯ ꓣꓴ ꓐ ꓡ ꓥ ꓕꓱ ꓡꓱ ꓐꓯˍ ꓐꓷ꓿ ꓖꓳ ꓟ ꓑꓶꓸ ꓓꓴ ꓠꓲ ꓕꓲ ꓗꓪ ꓡꓰ ꓐꓯˍ ꓦ ꓗꓪ ꓞꓳ ꓫꓸ ꓥ ꓟ ꓚꓬꓹ ꓪ ꓢꓴ ꓠꓽ ꓠꓲ ꓶꓼ ꓙꓳ ꓫꓱꓽ ꓙꓳˍ ꓡꓳ ꓕꓲ ꓐꓯˍ꓿ ꓖꓳ ꓟ ꓑꓶꓸ ꓓꓴ ꓠꓲ ꓟꓽ ꓥ ꓪꓴ-ꓢ ꓟꓲꓽ ꓙꓬ ꓗꓪ ꓥꓪ ꓢꓷꓸˍ ꓡꓳ ꓐꓰ ꓘꓶꓽ ꓘꓹ ꓢꓴ ꓠꓯꓸꓼ ꓗꓪ ꓠꓬ ꓪꓴ-ꓢ ꓣꓱꓽ ꓬꓯꓼˍ ꓟ ꓕꓲ ꓫꓵꓽ ꓡꓰ ꓟꓽ ꓙꓳˍ ꓕꓱ ꓡꓱ ꓐꓯˍ ꓐꓷ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓪꓴ-ꓢ ꓠꓯꓸꓼ ꓗꓪ ꓘꓶꓽ ꓘꓹ ꓟ ꓟꓽ ꓙꓳ ꓠꓹ ꓟ ꓐꓱ ꓶ ꓵˍ ꓟ ꓠꓲꓹ ꓟ ꓣꓱꓽ ꓢꓲ ꓜꓻ ꓣꓳꓽˍ ꓟ ꓠꓲꓹ ꓟ ꓙꓳ ꓠ ꓗꓹ ꓡꓳ ꓐꓰ ꓡꓯꓼ ꓫꓵ ꓟꓸ ꓖꓶ ꓡ ꓥ꓿ ꓟ-ꓕꓲ ꓕꓳ 23 ꓕꓱ 12 ꓝꓲꓸ ꓗꓪ ꓮ ꓡꓲ ꓐꓯˍ ꓐꓰ ꓠꓬ ꓚꓲ ꓛꓬ ꓔꓯ ꓓꓳꓹ ꓟꓳꓻ ꓢꓴ ꓥ ꓕ ꓑꓳꓸ ꓔꓯ ꓵ ꓡꓰ ꓝꓲˍ ꓥꓳ꓿ ꓚꓲ ꓛꓬ ꓔꓯ ꓜꓻ ꓣꓳꓽ ꓢꓴ ꓔꓯ ꓓꓳꓹ ꓟꓳꓻ ꓖꓶˍ ꓥꓳ ꓕꓱ ꓡꓱ ꓐꓯˍ꓿ ꓥꓪ ꓠꓬ ꓪꓴ-ꓢ ꓟꓲꓽ ꓙꓬ ꓗꓪ ꓟꓽ ꓒꓵꓽ ꓢꓴ ꓥ ꓡꓳ ꓐꓰ ꓚꓬꓹ ꓢꓴ ꓔꓯ ꓠꓽ ꓠꓲ ꓪꓴ-ꓢ ꓡꓰ ꓓꓳꓹ ꓟꓳꓻ ꓖꓶˍ ꓟ ꓟꓶˍ ꓥꓳ ꓕꓱ ꓡꓱ ꓐꓯˍ꓿ ꓦ ꓗꓪ ꓞꓳ ꓤ ꓐꓯˍ ꓟ ꓠꓬ ꓚꓲ ꓛꓬ ꓠꓬ ꓪꓴ-ꓢ ꓟꓲꓽ ꓙꓬ ꓗꓪ ꓟꓽ ꓒꓵꓽ ꓢꓴ ꓥꓳ ꓐꓰ ꓚꓬꓹ ꓢꓴ ꓥ ꓕ ꓑꓳꓸ ꓐꓱ ꓶ ꓥ ꓡꓳ ꓕꓱ ꓡꓱ ꓐꓯˍ꓿ ꓖꓳ ꓡꓱ ꓢꓲ ꓠꓬꓲ ꓮꓽ ꓢꓳ ꓑ ꓣꓳ ꓐꓴ ꓵ ꓗꓷ ꓟ ꓗꓪ 5 ꓕꓱ 2 ꓝꓲꓸ ꓟ ꓗꓪ ꓠꓬꓲ ꓘꓶꓽ ꓕꓲ ꓘꓶꓽ ꓗꓪ ꓡꓳꓸ ꓠꓬꓲ ꓕꓽ ꓠꓽ ꓠꓲ ꓠꓲꓹ ꓥꓳ ꓢꓴ ꓠꓬ ꓶꓼ ꓙꓳ ꓫꓱꓽ ꓙ ꓡꓳ꓿ ꓠꓲꓹ ꓥꓪ ꓐꓯˍ ꓟ ꓐꓯ ꓘꓶꓽ ꓕꓱ ꓟ ꓔꓯ ꓓꓵꓽ ꓙꓽ ꓠꓬꓲ ꓕꓽ ꓠꓽ ꓠꓲ ꓧꓪꓽ ꓖꓳ ꓓꓱꓽ ꓗꓪ ꓟ ꓜꓽ ꓓꓴ ꓖꓪꓽ ꓓꓴ ꓣꓱꓽ ꓓꓴ ꓞꓳ ꓫꓸ ꓦꓬꓼ ꓠꓬꓲ ꓗꓳꓸ ꓔꓬ ꓢꓴ ꓔꓯ ꓐꓯˍ ꓥ ꓕꓱ ꓡꓱ ꓐꓰ ꓓꓵꓽ ꓙꓽ ꓪ ꓓꓻ ꓥ꓿ ꓖꓳ ꓡꓱ ꓠꓬꓲ ꓫꓸ ꓠꓬꓲ ꓟꓬ ꓐꓲ ꓓꓳ ꓢꓴ ꓙꓳˍ ꓡꓳ꓿ ꓠꓲꓹ ꓟ ꓗꓪ ꓕꓲ ꓠꓬꓲ ꓡꓰ ꓕꓲ ꓠꓬꓲ ꓓꓵꓽ ꓙꓽ ꓪꓴꓽ ꓧꓶ ꓢꓴ ꓔꓯ ꓮꓽ ꓙꓵ ꓔꓯ ꓠꓽ ꓠꓲ ꓠꓲꓹ ꓥꓴ ꓢꓴ ꓕꓱ ꓡꓱ ꓕꓲ ꓐꓯˍ ꓐꓷˍ꓿ ꓖꓳ ꓟ ꓑꓶꓸ ꓓꓴ ꓠꓲ ꓬꓳ-ꓢꓯꓸ ꓔꓬ ꓟ ꓦꓬꓼ ꓠꓬꓲ ꓥ ꓕ ꓑꓳꓸ ꓗꓪ ꓥꓪ ꓠꓬ ꓙꓲ-ꓢꓴ ꓠꓯꓸꓼ ꓗꓪ ꓟꓵꓽ ꓟ ꓟꓽ ꓬꓰ ꓪ ꓡꓰ ꓐꓷ ꓐꓯ ꓢꓲ ꓠꓲꓹ ꓥꓪ ꓟ ꓠꓯꓸꓼ ꓗꓪ ꓪꓴ-ꓢ ꓟꓵꓽ ꓗꓪ ꓡꓯꓼ ꓫꓵ ꓣꓱꓽ ꓬꓰ ꓡꓯ ꓢꓯꓼ ꓕꓵꓼ ꓡꓯ ꓕꓱ ꓡꓱ ꓐꓯ ꓢꓯꓼ ꓖꓶ ꓠꓲꓹ ꓫꓵ ꓥ꓿ ꓝꓮꓲ ꓕꓲ ꓘꓶꓽ ꓗꓪ ꓡꓰ ꓐꓯ ꓐꓰ ꓠꓬ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓟꓲ ꓠꓯ ꓠꓽ ꓬꓲ ꓪꓽ ꓡꓯꓼ ꓪ ꓒꓱꓼ ꓡ ꓥꓳ ꓕꓱ ꓡꓱ ꓐꓯ꓿ ꓖꓳ ꓟ ꓑꓶꓸ ꓓꓴ ꓟꓲ ꓠꓯ ꓕꓱ ꓟ ꓮꓽ ꓙꓵ ꓣꓳ ꓐꓴ ꓡꓯꓼ ꓪ ꓒꓱꓼ ꓡ ꓠꓹ ꓟ ꓐꓱ ꓶ ꓠꓬ ꓜꓻ ꓣꓳ ꓵˍ ꓟ ꓠꓲꓹ ꓟ ꓙꓳ ꓢꓴ ꓕꓱ ꓡꓱ ꓒꓱꓼ ꓡ ꓠ ꓗꓹ ꓡꓳ꓿ ꓖꓳ ꓕꓯ ꓠꓽ ꓠꓲ ꓶꓼ ꓙꓳ ꓫꓱꓹ ꓙꓳˍ ꓡꓳ ꓐꓯˍ꓿ ꓟꓵ ꓓꓳꓽ ꓧꓪ ꓢꓴ ꓘꓶꓽ ꓘꓹ ꓢꓴ ꓠꓽ ꓠꓲ ꓶꓼ ꓙꓳ ꓫꓱꓹ ꓙꓳˍ ꓟ ꓟꓶ ꓟꓽ ꓓ ꓕꓱ ꓡꓱ ꓐꓯˍ꓿ ꓖꓳ ꓟ ꓑꓶꓸ ꓓꓴ ꓠꓲ ꓘꓶꓽ ꓘꓹ ꓢꓴ ꓮꓽ ꓙꓵ ꓠꓬ ꓬꓲ ꓪꓽ ꓔꓯ ꓠꓽ ꓠꓲ ꓗꓽ ꓔ ꓢꓲ ꓠꓲ ꓜꓻ ꓣꓳ ꓢꓴ ꓔꓯ ꓠꓽ ꓠꓲ ꓣꓱꓽ ꓛꓰ ꓖꓶˍ ꓥꓳ ꓐꓯˍ ꓟ ꓡꓰ ꓐꓰ ꓕꓲ ꓡꓰ ꓥ ꓪ꓿ ꓝꓮꓲ ꓢꓲ ꓕꓲ ꓘꓶꓽ ꓗꓪ ꓮ ꓡꓲ ꓐꓯ ꓐꓰ ꓠꓬ ꓔꓱꓹ ꓜꓳꓽˍ ꓟ ꓔꓯ ꓟꓶꓽ ꓢꓲꓽ ꓢꓴ ꓠꓽ ꓠꓲ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓢꓲꓽ ꓘꓪꓽ ꓓꓰꓽ ꓡꓰˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓠꓲꓹ ꓡꓶꓽ ꓞꓳ ꓢꓴ ꓧꓪꓽ ꓗꓴ ꓓꓵꓽ ꓕꓲ ꓒꓳꓹ ꓗꓪ ꓟꓲ ꓙꓳ ꓔꓱꓹˍ ꓟ ꓟꓬꓱꓽ ꓬꓰ ꓔꓱꓹˍ ꓟ ꓫꓸ ꓕꓱ ꓢꓲ ꓠꓬꓲ ꓢꓴ ꓮꓽ ꓙꓵ ꓠꓽ ꓠꓲ ꓢꓲꓽ ꓘꓪꓽ ꓓꓰꓽ ꓡꓰˍ ꓥꓳ ꓕꓱ ꓡꓱ ꓐꓯˍ꓿ ꓕꓲ ꓧꓪꓹ ꓕꓲ ꓧꓪꓹ ꓠꓽ ꓠꓲ ꓣꓳ ꓐꓴ ꓮꓽ ꓘꓶꓸ ꓪꓴꓽ ꓧꓶˍ ꓟ ꓙꓵꓻ ꓗꓪ ꓬꓲ ꓙꓬ ꓛꓲ ꓚꓵꓸ ꓤ ꓕꓲ ꓗꓶꓸ ꓓꓳ ꓪ ꓡꓰˍ ꓕꓯ ꓣꓳ ꓐꓴ ꓮꓽ ꓘꓶꓸ ꓢꓲꓽ ꓘꓪꓽ ꓓꓰꓽˍ ꓟ ꓡꓰ ꓐꓰ ꓕꓲ ꓡꓰˍ ꓢꓲ ꓪꓴ-ꓢ ꓠꓯꓸꓼ ꓗꓪ ꓔꓱꓹ ꓜꓳꓽˍ ꓟ ꓬꓰ ꓢꓴ ꓠꓽ ꓠꓲ ꓔꓱꓹ ꓜꓳꓽˍ ꓟ ꓔꓯ ꓟꓶꓽ ꓢꓲꓽ ꓢꓴ ꓠꓽ ꓠꓲ ꓣꓳ ꓐꓴ ꓞꓳ ꓙꓳ ꓚꓱꓹ ꓮꓽ ꓙꓵ ꓗꓪ ꓢꓲꓽ ꓘꓪꓽ ꓓꓰꓽ ꓡꓰˍ ꓥꓳ ꓕꓱ ꓡꓱ ꓐꓯˍ ꓐꓷ꓿ ꓠꓲꓹ ꓠꓴ ꓟ ꓫꓵꓽ ꓤ ꓧꓪ ꓤ ꓐꓴ ꓢꓴ ꓔꓯ ꓫꓱꓸ ꓤ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓫꓱꓸ ꓤ ꓟꓽ ꓟꓶˍ ꓥꓳ꓿ ꓥ ꓪ ꓠꓲꓹ ꓠꓴ ꓟ ꓫꓬꓹ ꓧꓪ ꓐꓴ ꓣꓳ ꓐꓴ ꓤꓶꓻ ꓦꓬꓼ ꓠꓬꓲ ꓠꓯꓸꓼ ꓗꓪ ꓣꓳ ꓢꓯꓸ ꓔꓬ ꓟ ꓦꓬꓼ ꓠꓬꓲ ꓥ ꓕ ꓑꓳꓸ ꓗꓪ ꓢꓴ ꓔꓯ ꓫꓱꓸ ꓤ ꓐꓯˍ ꓟ ꓕꓱ ꓟ ꓡꓯꓼ ꓫꓵ ꓬꓰ ꓠ ꓔꓳꓸ ꓫꓵꓽ ꓥ ꓐꓷ꓿ ꓫꓱꓸ ꓤ ꓠ ꓗꓹ ꓫꓵꓽ ꓥ ꓐꓷ꓿ ꓖꓳ ꓕꓯ ꓢꓲ ꓣꓳ ꓔꓯ ꓫꓱꓸ ꓤ ꓟꓽ ꓟꓶˍ ꓥꓳ꓿ ꓥ ꓪ ꓠꓲꓹ ꓠꓴ ꓟ ꓫꓬꓹ ꓧꓪ ꓐꓴ ꓠꓲꓹ ꓟꓲ ꓟ ꓦꓬꓼ ꓠꓬꓲ ꓗꓪ ꓣꓳ ꓐꓴ ꓘꓳ-ꓪꓲ ꓠꓹ ꓟ ꓦꓬꓼ ꓠꓬꓲ ꓗꓪ ꓠꓻ ꓫꓵꓽ ꓠꓻ ꓙꓰ ꓓꓳ ꓡ ꓔꓬ ꓟ ꓦꓬꓼ ꓠꓬꓲ ꓗꓪ ꓠꓲꓹ ꓠꓴ ꓟ ꓫꓬꓹ ꓧꓪ ꓐꓴ ꓣꓳ ꓐꓴ ꓔꓯ ꓫꓱꓸ ꓤ ꓟꓬꓱꓽ ꓮꓽ ꓟꓬꓹ ꓬꓰ ꓡ ꓢꓲ ꓠꓬ ꓮꓽ ꓟꓬꓹ ꓜꓽ ꓪ ꓓꓳ ꓪ꓿ ꓖꓳ ꓟ ꓑꓶꓸ ꓓꓴ ꓠꓲꓹ ꓟꓽ ꓥ꓿ ꓣꓳ ꓒꓱꓽ ꓟ ꓡꓰ ꓠꓲ ꓐ ꓡꓱ ꓡꓱ ꓤ ꓢꓲ ꓒꓽ ꓠꓯꓸꓼ ꓗꓪ ꓗꓹ ꓛꓲ ꓠꓲꓹ ꓒꓴˍ ꓟ ꓮ ꓕꓯ ꓥ ꓟꓲ ꓔꓳꓹ ꓜꓳꓽ ꓪ ꓥ꓿ ꓖꓳ ꓟ ꓡꓰ ꓐꓰ ꓕꓲ ꓡꓰ ꓫꓱꓸ ꓤ ꓢꓴ ꓠꓽ ꓠꓲ ꓶꓼ ꓜꓳ ꓫꓱꓹ ꓙꓳˍ ꓡꓳ ꓕꓲ ꓡꓰ ꓐꓯˍ꓿ ꓖꓳ ꓟ ꓑꓶꓸ ꓓꓴ ꓠꓲ ꓣꓳ ꓔꓯ ꓫꓱꓸ ꓤ ꓟꓲꓽ ꓬꓰ ꓗꓷ ꓢꓴ ꓮꓽ ꓙꓵ ꓠꓽ ꓠꓲ ꓮ ꓡꓲ ꓥ ꓟꓲ ꓬꓲ ꓪꓽ ꓠꓯꓸꓼ ꓗꓪ ꓶꓼ ꓜꓳ ꓫꓱꓹ ꓙꓳˍ ꓟ ꓙꓳˍ ꓡꓳ ꓐꓯ ꓓꓳ ꓟ ꓔꓯ ꓡꓯꓼ ꓫꓵ ꓢꓷ ꓪ ꓓꓻ ꓟ ꓥ ꓡꓳ꓿ ꓖꓳ ꓟ ꓡꓰ ꓐꓰ ꓕꓲ ꓡꓰ ꓕꓱ ꓕꓲ ꓘꓶꓽ ꓠꓬ ꓢꓲ ꓒꓽ ꓬꓰ-ꓢꓴ ꓡꓰ ꓢ-ꓟ-ꓡꓲ ꓡ ꓞꓳ ꓔꓯ ꓐꓯ ꓖꓶˍ ꓟ ꓔꓯ ꓥꓳꓽ ꓕꓲ ꓟ ꓣꓱꓽ ꓔ ꓢꓲꓽ ꓐꓷ꓿ ꓡꓴꓽ ꓘꓹ ꓕꓳ ꓶ 10 ꓕꓱ 33 ꓗꓪ ꓖꓳ ꓡꓱ ꓥ ꓟꓲ ꓓꓴꓽ ꓓꓳ ꓢꓴ ꓢ-ꓟ-ꓡꓲ ꓡ ꓞꓳ ꓕꓲ ꓣꓳ ꓖꓳ ꓗꓪ ꓛꓲ ꓡ ꓢꓲ ꓠꓬꓲ ꓬꓲ ꓔꓯ ꓟꓳꓻ ꓗꓷ ꓕꓯ ꓫꓱꓸ ꓤ ꓔꓴ ꓡ ꓡꓳ꓿ ꓕꓱ ꓟ ꓠꓽ ꓠꓲ ꓙꓱ-ꓣꓴ-ꓢ-ꓡꓱ ꓗꓪ ꓐꓰ ꓙꓱꓽ ꓡꓱꓸ ꓘꓳꓼ ꓗꓪ ꓬꓯꓼ ꓙꓰˍ ꓕꓯ ꓒꓬꓹ ꓙꓽ ꓢꓴ ꓔꓯ ꓔꓳꓹ ꓜꓳꓽ ꓗꓷ ꓟ ꓕꓲ ꓣꓳ ꓥ꓿ ꓖꓳ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓟꓶ ꓥ꓿ ꓢꓲ ꓒꓽ ꓬꓰ-ꓢꓴ ꓡꓰ ꓢ-ꓟ-ꓡꓲ ꓡ ꓞꓳ ꓖꓳ ꓕꓲ ꓣꓳ ꓟ ꓔꓯ ꓥꓳꓽ ꓠꓯꓸ ꓠꓴ ꓓꓵꓽ ꓙꓽ ꓠꓬꓲ ꓕꓱ ꓡꓱ ꓐꓯˍ꓿ ꓮꓸ ꓫꓵ ꓪꓴꓸ ꓠꓬ ꓐꓯ ꓠꓬ ꓟꓶ ꓥ꓿ ꓢ-ꓟ-ꓡꓲ ꓤ ꓞꓳ ꓖꓳ ꓕꓲ ꓣꓳ ꓠꓽ ꓠꓲ ꓓꓶꓽ ꓓꓳꓽ ꓔ ꓟ ꓔꓯ ꓟꓳꓻˍ ꓕꓯ ꓬꓲ ꓡꓰ ꓫꓱꓸ ꓤ ꓢꓲ ꓠꓬꓲ ꓫꓱꓸ ꓤ ꓔꓴ ꓡꓳ ꓬꓲ ꓠꓲꓹ ꓟ ꓘꓴꓽ ꓠꓯꓸꓼ ꓗꓪ ꓐꓯˍ꓿ ꓮꓽ ꓟꓬꓹ ꓣꓳ ꓬꓲ ꓒ ꓕꓲ ꓗꓪ ꓚꓳ ꓗꓳꓸ ꓙꓰˍ ꓟꓲ ꓬꓲ ꓔꓯ ꓫꓱꓸ ꓤ ꓢꓴ ꓟꓽ ꓙꓳˍ꓿ ꓖꓳ ꓡꓱ ꓥ ꓟꓲ ꓢ-ꓟ-ꓡꓲ ꓡ ꓞꓳ ꓠꓽ ꓠꓲ ꓬꓲ ꓔꓯ ꓫꓱꓸ ꓤ ꓗꓷ ꓟ ꓟꓬꓱꓽ ꓬꓰ ꓗꓷꓳ꓿ ꓖꓳ ꓟ ꓡꓰ ꓐꓰ ꓕꓱ ꓡꓱ ꓢꓴ ꓔꓯ ꓫꓱꓸ ꓤ ꓢꓴ ꓠꓽ ꓠꓲ ꓶꓼ ꓙꓳ ꓫꓱꓽ ꓙꓳˍ ꓡꓳ ꓕꓱ ꓡꓱ ꓐꓯ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓤꓲ ꓦꓬꓼ ꓠꓬꓲ ꓗꓪ ꓥ ꓟꓲ ꓟꓽ ꓓ ꓟꓽ ꓢ ꓫꓱꓸ ꓤ ꓟ ꓟꓬꓱꓽ ꓠꓽ ꓬꓰ ꓠ ꓔ ꓐꓷ ꓐꓯ ꓓꓳ ꓟ ꓔꓯ ꓕꓲ ꓣꓳ ꓡꓰ ꓕꓲ ꓣꓳ ꓓꓵꓽ ꓙ ꓛꓲ ꓝꓲ꓿ ꓮꓸ ꓫꓵ ꓐꓴ ꓠꓬ ꓐꓯ ꓠꓬ ꓢꓴ ꓔꓯ ꓫꓱꓸ ꓤ ꓟ ꓟꓬꓱꓽ ꓐꓯ ꓕꓽ ꓠꓽ ꓠꓲ ꓖꓶ ꓟꓽ ꓐ ꓡ ꓡꓰ ꓢꓴ ꓔꓯ ꓤꓲ ꓟ ꓘꓶꓽ ꓕꓽ ꓕꓱ ꓡꓯ ꓠꓲꓹ ꓠꓴ ꓟ ꓫꓬꓹ ꓧꓪ ꓐꓴ꓿ ꓕꓱ ꓟ ꓠꓽ ꓠꓲ ꓟꓽ ꓓ ꓬꓳ ꓚꓬ ꓥ ꓟꓶ ꓥ꓿ ꓪꓽ ꓘꓴ ꓙ ꓡꓯꓽ ꓘꓳˍ ꓟ ꓟꓬꓱꓽ ꓡꓰ ꓫꓱꓸ ꓤ ꓟ ꓟꓬꓱꓽ ꓬꓰ ꓡꓯ ꓠꓲꓹ ꓠꓴ ꓟ ꓫꓬꓹ ꓧꓪ ꓐꓴ꓿ ꓣꓳ ꓗꓳ ꓡꓳ ꓘꓳ ꓡꓯ ꓠꓯꓸꓼ ꓗꓪ ꓠꓽ ꓠꓲ ꓫꓱꓸ ꓤ ꓟ ꓬꓰ ꓠ ꓔ ꓓꓴ ꓟ ꓠꓲ ꓪꓽ ꓘꓴ ꓙ ꓡꓯꓽ ꓘꓳˍ ꓟ ꓕꓲ ꓫꓬꓼ ꓡꓰ ꓥ ꓠꓲꓹ ꓠꓴ ꓟ ꓫꓬꓹ ꓧꓪ ꓐꓴ꓿ ꓣꓳ ꓐꓴ ꓢꓴ ꓔꓯ ꓖꓶ ꓓꓴ ꓒꓳꓹ ꓫꓵ ꓟꓽ ꓙꓳˍ ꓟꓲ ꓪꓽ ꓘꓴ ꓙ ꓡꓯꓽ ꓘꓳˍ ꓟ ꓚꓳ ꓫꓱꓸ ꓤ ꓟꓬꓱꓽ ꓬꓰ ꓢꓲ ꓡꓯꓼ ꓫꓵ ꓢꓲ ꓒꓽ ꓠꓯꓸꓼ ꓗꓪ ꓙꓰ ꓡꓯ ꓐꓰ ꓢꓯꓼ ꓖꓶ ꓠꓲꓹ ꓫꓵ ꓥ꓿ ꓠꓲꓹ ꓟ ꓢꓲꓽ ꓫꓬ ꓢꓴ ꓠꓽ ꓶꓼ ꓙꓳ ꓫꓱꓽ ꓙꓳˍ ꓡꓳ꓿ ꓪꓴ-ꓢ ꓔꓯ ꓟꓳꓻ ꓪ ꓥꓳ ꓕꓱ ꓡꓱ ꓐꓯˍ꓿ ꓖꓳ ꓟ ꓑꓶꓸ ꓓꓴ ꓠꓲꓹ ꓟ ꓢꓲꓽ ꓫꓬ ꓢꓴ ꓠꓽ ꓠꓲ ꓶꓼ ꓙꓳ ꓫꓱꓽ ꓙꓳˍ ꓪꓴ-ꓢ ꓔꓯ ꓟꓳꓻ ꓪ ꓥ ꓕꓲ ꓐꓯˍ꓿ ꓖꓳ ꓟ ꓑꓶꓸ ꓓꓴ ꓣꓳ ꓠꓲꓹ ꓟ ꓘꓴ ꓠꓯꓸꓼ ꓗꓪ ꓟꓽ ꓫꓸ ꓟ ꓕꓲ ꓫꓵꓽ ꓡꓰ ꓕꓽ ꓙꓳˍ ꓝꓲ ꓠꓲꓹ ꓠꓴ ꓟ ꓫꓬꓹ ꓧꓪ ꓐꓴ꓿ ꓥꓪ ꓡꓰ ꓮꓽ ꓟꓬꓹ ꓧꓪ ꓓꓵꓽ ꓙ ꓛꓲ ꓡ꓿ ꓟ-ꓕꓱ ꓐꓯ ꓗꓷ ꓓꓵꓽ ꓙ ꓔ ꓟ ꓘꓴꓽ ꓗꓪ ꓠꓲ ꓟ-ꓕꓱ ꓠꓲꓹ ꓫꓵˍ ꓟꓲ ꓕꓱ ꓠ ꓗꓷ ꓬꓰ ꓥꓳ ꓡꓰ ꓠꓲꓹ ꓟ ꓕꓱ ꓟ ꓮ ꓡꓲ ꓡꓲ ꓖꓴ ꓫꓵꓽ ꓟꓽ ꓔ ꓟ ꓑꓶꓸ ꓓꓴ ꓠꓲ ꓮ ꓬꓲ ꓕꓲ ꓫꓵꓽ ꓟ ꓠꓽ ꓥ ꓬꓰ ꓠ ꓟꓽ ꓔ ꓐꓳ ꓐꓯ ꓢꓲ ꓠꓲ ꓓꓵꓽ ꓙ ꓗꓷˍ ꓟꓲ ꓮꓽ ꓟꓬꓹ ꓫꓵꓽ ꓮꓽ ꓟꓬꓹ ꓒꓳꓹ ꓗꓪ ꓬꓰ ꓠꓲꓹ ꓟꓽ ꓫꓵˍ ꓟ ꓔꓯ ꓡꓯꓼ ꓫꓵ ꓬꓰ ꓪ ꓡꓰˍ ꓐꓷ꓿ ꓕꓱ ꓠꓲꓹ ꓟꓽ ꓫꓸ ꓓꓴ ꓗꓪ ꓡꓯꓼ ꓫꓵ ꓕꓱ ꓪ ꓡꓰ ꓡꓯꓼ ꓫꓵ ꓠꓲꓹ ꓟ ꓡꓶꓸ ꓔꓬ ꓟꓲ ꓡꓯꓼ ꓫꓵ ꓕꓲ ꓡꓰ ꓕꓲ ꓠꓬꓲ ꓕꓲ ꓠꓬꓲ ꓡꓰ ꓕꓲ ꓠꓬꓲ ꓡꓶꓸ ꓓꓴ ꓙꓳˍ ꓕꓲ ꓡꓰ ꓔꓳꓸ ꓫꓵꓽ ꓥ ꓐꓷ꓿ ꓖꓳ ꓟ ꓑꓶꓸ ꓓꓴ ꓠꓲ ꓠꓲꓹ ꓟ ꓕꓱ ꓟ ꓔꓯ ꓢꓲꓽ ꓫꓬ ꓡꓰ ꓕꓽ ꓠꓽ ꓠꓲ ꓟꓷꓽ ꓠꓷꓹ ꓗꓪ ꓡꓰ ꓙꓲˍ ꓟ ꓕꓱ ꓓꓳ ꓡ ꓥ ꓠꓲ ꓠꓴ ꓟ ꓫꓬꓹ ꓧꓪ ꓐꓳ ꓕꓲ ꓗꓹ ꓛꓲ ꓐꓷˍ ꓥ꓿ ꓖꓳ ꓟ ꓑꓶꓸ ꓓꓴ ꓥꓪ ꓚꓲ ꓛꓬ ꓡꓰ ꓡꓯꓼ ꓫꓵ ꓡꓯꓼ ꓫꓵ ꓡꓶꓸ ꓣꓴ ꓔꓬ ꓪꓴ-ꓢ ꓠꓬ ꓧꓪꓽ ꓖꓳ ꓓꓱꓽˍ ꓐꓰ ꓢꓯꓼ ꓪꓽ ꓟꓵ ꓓꓳꓽ ꓙꓵꓽ ꓪ ꓒꓵꓽ ꓶ ꓔꓯ ꓟꓽ ꓧꓪ ꓕꓲ ꓡꓰ ꓐꓯˍ꓿ ꓠꓲꓹ ꓟ ꓔꓯ ꓧꓪꓸ ꓡꓳ ꓕꓲ ꓡꓰ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓢꓴ ꓐꓯ ꓡꓰ ꓐꓯ ꓕꓲ ꓥ ꓪ꓿ ꓠꓲꓹ ꓟ ꓔꓯ ꓧꓪꓸ ꓟ ꓪꓴ-ꓢ ꓥ ꓟ ꓑꓶꓸ ꓓꓴ ꓠꓴ ꓠꓲꓹ ꓟ ꓟꓽ ꓓ ꓢꓲꓽ ꓫꓬ ꓡꓰ ꓠꓹ ꓟ ꓐꓱ ꓶ ꓠꓲꓸ ꓟꓲ ꓗꓪ ꓚꓳꓸ ꓡꓰ ꓤ ꓟꓳ ꓢꓲ ꓠꓬꓲ ꓡꓯꓼ ꓫꓵ ꓙꓰ ꓡꓯ ꓐꓰ ꓢꓯꓼ ꓖꓶ ꓠꓲꓹ ꓫꓵ ꓥ꓿ ꓟꓴꓽ ꓗꓪ ꓕꓳ ꓶ 24 ꓕꓱ 4 ꓝꓲ ꓗꓪ ꓡꓰ ꓐꓯˍ ꓐꓯ ꓠꓬ ꓡꓯꓼ ꓒꓯꓹ ꓐꓰ ꓠꓲꓹ ꓟ ꓢꓲꓽ ꓫꓬ ꓢꓴ ꓠꓲꓹ ꓐꓱ ꓢꓲ ꓐꓱ ꓔꓯ ꓟꓽ ꓣꓱꓽ ꓙ ꓢꓴ ꓗꓶꓸ ꓠꓬꓲ ꓐꓰ ꓟꓽ ꓪꓵꓽ ꓙꓴꓽ ꓢꓴ ꓠꓬ ꓓꓯ ꓙꓰ ꓪ ꓥꓳ ꓐꓯˍ꓿ ꓮ ꓡꓲ ꓗꓪ ꓓꓯ ꓙꓰ ꓡꓯ ꓐꓯ ꓪꓴ-ꓢ ꓟꓲꓽ ꓙꓬ ꓗꓪ ꓪꓴ-ꓢ ꓡꓰ ꓙꓽ ꓖꓶ ꓔ ꓟ ꓗꓪ ꓓꓯ ꓙꓰ ꓓꓴ ꓥ ꓕꓱ ꓡꓰ ꓐꓯˍ ꓐꓷ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓥꓪ ꓠꓽ ꓠꓲ ꓠꓲꓽ ꓐꓱꓽ ꓔꓯ ꓟꓽ ꓬꓲꓼ ꓙ ꓟꓽ ꓣꓱꓽ ꓙ ꓔꓬ꓾ ꓥꓪ ꓢꓲ ꓐꓱꓽ ꓔꓯ ꓟꓽ ꓬꓲꓼ ꓙ ꓔꓬ꓾ ꓥꓪ ꓟꓽ ꓗꓶꓸ ꓔꓬ ꓐꓯˍ ꓟꓲ ꓕꓲ ꓧꓪꓹ ꓟꓽ ꓥ ꓠꓬ ꓕꓲ ꓧꓪꓹ ꓡꓲꓽ ꓡꓲ ꓢꓴ ꓔꓯ ꓟꓽ ꓗꓶꓸ ꓐꓯ ꓡꓰ ꓚꓲ ꓛꓬ ꓔꓯ ꓗꓶꓸ ꓔꓬ ꓥ꓿ ꓚꓲ ꓛꓬ ꓟꓽ ꓙꓽ ꓡꓰ ꓠꓲ ꓟꓽ ꓥ ꓠꓲꓹ ꓟ ꓟꓽ ꓔꓱꓹ ꓡꓰ ꓠꓲ ꓔꓱꓹ ꓥ ꓔꓱꓹ ꓥ ꓓꓵꓽ ꓙ ꓟꓶˍ ꓟ ꓕꓱ ꓟ ꓮꓽ ꓙꓳ ꓠꓽ ꓠꓲ ꓗꓶꓸˍ ꓟ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓐꓹ ꓐ ꓔꓯ ꓓꓯ ꓛꓲ ꓬꓰ ꓓꓻ ꓓꓴ ꓟ ꓠꓽ ꓠꓲ ꓠꓲꓹ ꓟ ꓕꓱ ꓟ ꓢꓲꓽ ꓫꓬ ꓡꓰ ꓝꓲ ꓠ ꓗꓹ ꓥ ꓐꓰ ꓡꓯꓼ ꓫꓵ ꓟꓸ ꓖꓶ ꓡ ꓡꓳ꓿ 1 ꓒꓲ-ꓕꓲ-ꓕꓳ ꓶ 1 ꓕꓱ 16 ꓝꓲ ꓗꓪ ꓮ ꓡꓲꓳ ꓐꓯ ꓠꓬ ꓕꓳ ꓶ ꓗꓪ ꓥꓪ ꓠꓬ ꓢꓲꓽ ꓫꓬ ꓢꓴ ꓥ ꓠꓬꓲ ꓠꓴ ꓪꓽ ꓟꓲ ꓢꓲꓽ ꓫꓬ ꓠ ꓗꓹ ꓡꓳ ꓐꓰ ꓐꓳ ꓔ ꓡꓳ ꓕꓱ ꓡꓱ ꓐꓯ꓿ ꓐꓹ ꓐ ꓠꓽ ꓠꓲ ꓢꓲꓽ ꓫꓬ ꓟ ꓐꓹ ꓐ ꓥ ꓡꓳ꓿ ꓖꓳ ꓟ ꓑꓶꓸ ꓓꓴ ꓬꓲ ꓔꓬ ꓗꓪ ꓡ ꓢꓴ ꓥ ꓕ ꓑꓳꓸ ꓠꓬ ꓢꓲꓽ ꓫꓬ ꓠ ꓗꓹ ꓡꓳ ꓐꓰ ꓡꓯꓼ ꓫꓵ ꓟꓸ ꓖꓶ ꓡ ꓡꓳ꓿ ꓠꓲꓹ ꓠꓴ ꓟ ꓫꓬꓹ ꓧꓪ ꓐꓴ ꓢꓴ ꓔꓯ ꓧꓳꓹ ꓡꓯꓽ ꓘꓳ ꓝꓲ ꓢꓴ ꓠꓽ ꓶꓼ ꓙꓳ ꓫꓱꓽ ꓙꓳ ꓡꓳ꓿ ꓥꓳ꓿ ꓢꓴ ꓔꓯ ꓧꓳꓹ ꓡꓯꓽ ꓘꓳ ꓝꓲ ꓢꓴ ꓠꓽ ꓠꓲ ꓶꓼ ꓙꓳ ꓫꓱꓽ ꓙꓳ ꓡꓳ꓿ ꓕꓲ ꓧꓪꓹ ꓕꓲ ꓧꓪꓹ ꓠꓽ ꓠꓲ ꓣꓳ ꓗꓳ ꓡꓳ ꓘꓴꓽ ꓗꓪ ꓠꓲꓸ ꓟꓲ ꓥꓪ ꓠꓴꓽ ꓤ ꓟꓶ ꓤ ꓗꓳ ꓡꓳ ꓘꓴꓽ ꓗꓪ ꓡꓯꓽ ꓧꓪ ꓘꓶꓸ ꓕꓱ ꓡꓱ ꓙꓳ꓿ ꓮꓸ ꓫꓵ ꓪꓴꓸ ꓠꓬ ꓐꓯ ꓠꓬ ꓥ꓿ ꓕꓲ ꓣꓳ ꓡꓰ ꓕꓲ ꓣꓳ ꓟ ꓕꓲ ꓣꓳ ꓟ ꓕꓲ ꓕꓲ ꓣꓳ ꓟ ꓕꓲ ꓔ ꓙꓳ ꓖꓳ ꓕꓲ ꓣꓳ ꓟ ꓕꓲ ꓔ ꓓꓳ ꓐꓯ ꓗꓷ ꓕꓽ ꓠꓲ ꓢꓴ ꓔꓯ ꓧꓳꓹ ꓡꓯꓽ ꓘꓳ ꓝꓲ ꓠꓴ ꓕꓽ ꓐꓯ ꓢꓲ ꓟꓽ ꓪꓽ ꓡꓯꓽ ꓘꓳ ꓚꓱꓹ ꓟ ꓙꓳ ꓙꓳ ꓕꓱ ꓡꓱ ꓕꓱ ꓓꓳ ꓡꓳ ꓫꓵꓽ ꓤꓲ ꓦꓬꓼ ꓠꓬꓲ ꓕꓱ ꓔꓳ ꓚꓰꓼ ꓐꓷˍ ꓥ꓿ ꓖꓳ ꓟ ꓑꓶꓸ ꓓꓴ ꓮ ꓡꓲ ꓐꓯ ꓐꓯ ꓕꓽ ꓠꓲ ꓢꓴ ꓔꓯ ꓧꓳꓹ ꓡꓯꓽ ꓘꓳ ꓝꓲ ꓢꓴ ꓠꓽ ꓶꓼ ꓙꓳ ꓫꓱꓽ ꓙꓳ ꓫꓬꓼ ꓟ ꓥ ꓕꓲ ꓐꓯ꓿ ꓖꓳ ꓟ ꓑꓶꓸ ꓓꓴ ꓐꓯ ꓘꓶ ꓕꓱ ꓟ ꓔꓯ ꓮ ꓕꓽ ꓓꓵꓽ ꓙꓽ ꓫꓵ ꓡ ꓠꓲ ꓕꓲ ꓙꓽ ꓟ ꓮ ꓥ ꓠꓲ ꓕꓱ ꓔꓬ ꓓꓴ ꓕꓱ ꓟ ꓠꓽ ꓠꓲ ꓢꓴ ꓗꓸ ꓠꓯꓸ ꓮꓽ ꓘꓶꓸ ꓟꓽ ꓪꓳꓹ ꓫꓵꓽ ꓔꓲ ꓕꓱ ꓙꓳ ꓐꓷˍ ꓐꓯ ꓢꓲ ꓠꓲ ꓮꓽ ꓟꓬꓹ ꓧꓪ ꓓꓵꓽ ꓙꓽ ꓛꓲ ꓡ ꓠꓲ ꓠꓴ ꓟ ꓫꓬꓹ ꓧꓪ ꓐꓴ꓿ ꓮꓽ ꓟꓬꓹ ꓧꓪ ꓡꓶꓸ ꓔꓬ꓿ ꓳ ꓟ ꓑꓶꓸ ꓓꓴ ꓠꓲ ꓕꓲ ꓧꓪ ꓗꓪ ꓕꓽ ꓠꓲ ꓟꓶ ꓥ ꓢꓴ ꓔꓯ ꓧꓳꓹ ꓡꓯꓽ ꓘꓳ ꓝꓲ ꓟꓽ ꓐ ꓡ ꓟ ꓑꓶꓸ ꓓꓴ ꓣꓳ ꓠꓲ ꓕꓱ ꓗꓷ ꓟ ꓑꓶꓸ ꓓꓴ ꓣꓳ ꓔꓯ ꓫꓸ ꓪ ꓟꓽ ꓕꓱ ꓢꓴ ꓡꓰ ꓮꓽ ꓘꓶꓸ ꓠꓬꓲˍ ꓣꓳ ꓔꓯ ꓟꓳꓻ ꓕꓽ ꓡꓰ ꓟꓽ ꓟꓳꓻ ꓪ ꓡꓰ ꓬꓰ ꓢꓴ ꓡꓰ ꓮꓽ ꓘꓶꓸ ꓙꓳˍ꓿ ꓮꓸ ꓫꓵ ꓑꓶꓸ ꓓꓴ ꓥ ꓠꓴ ꓟꓷꓽ ꓠꓷꓹ ꓟ ꓔꓯ ꓤ ꓟꓳ ꓟꓽ ꓗꓴꓸ ꓟ ꓑꓶꓸ ꓓꓴ ꓠꓲ ꓟꓽ ꓥ꓿ ꓢꓴ ꓔꓯ ꓪꓽ ꓡꓯꓽ ꓘꓳ ꓝꓲ ꓐ ꓡ ꓟ ꓫꓸ ꓪ ꓕꓱ ꓟꓽ ꓗꓴꓸ ꓟ ꓑꓶꓸ ꓓꓴ ꓠꓲ ꓕꓱ ꓡꓱ ꓮꓽ ꓟꓬꓹ ꓒꓳꓹ ꓗꓪ ꓕꓱ ꓡꓱ ꓗꓹ ꓬꓰ꓿ ꓖꓳ ꓟ ꓑꓶꓸ ꓓꓴ ꓠꓲ ꓥꓪ ꓟꓸ ꓟꓲ ꓝꓲꓸ ꓕꓱ ꓟ ꓔꓯ ꓵ ꓠꓬꓹ ꓕꓯ ꓮ ꓥ ꓕꓲ ꓕꓲ ꓝꓲꓸ ꓟ ꓠꓽ ꓕꓱ ꓗꓪ ꓟꓽ ꓜꓳꓽ ꓬꓰ ꓐꓷˍ꓿ ꓥ ꓕꓱ ꓡꓱ ꓬꓰ ꓓꓴ ꓟ ꓠꓽ ꓠꓲ ꓮꓽ ꓘꓶꓸ ꓟꓽ ꓜꓳꓽˍ ꓐꓷˍ ꓐꓯ ꓓꓴ ꓟ ꓕꓲ ꓠꓬꓲ ꓕꓲ ꓠꓬꓲ ꓕꓱ ꓡꓱ ꓓꓵꓽ ꓙ ꓠꓬꓲ ꓙ ꓖꓳ ꓡꓱ ꓥ ꓟꓲ ꓮ ꓡꓲ ꓡꓲ ꓫꓬꓹ ꓔꓱꓹ ꓟꓽ ꓠ ꓟꓽ ꓔꓱꓹ ꓟꓽ ꓠ ꓔ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓕꓲ ꓠꓲꓹ ꓕꓲ ꓪꓽ ꓬꓰ ꓠꓽ ꓔꓳꓸ ꓫꓵꓽ ꓥ ꓐꓷ꓿ ꓕꓲ ꓠꓲꓹ ꓕꓲ ꓪꓽ ꓬꓰ-ꓢꓴ ꓧꓳꓹ ꓡꓯꓽ ꓘꓳ ꓝꓲ ꓠꓹ ꓟ ꓬꓰˍ ꓟ ꓕꓱ ꓟ ꓮꓽ ꓙꓵ ꓠꓽ ꓠꓲ ꓶꓼ ꓞꓳ ꓫꓱꓹ ꓞꓳ ꓟ ꓠꓯꓸꓼ ꓗꓪ ꓙꓳˍ ꓐꓷ ꓐꓯ ꓓꓳ ꓟ ꓔꓯ ꓡꓯꓼ ꓫꓵ ꓚꓬꓹ ꓪ ꓓꓻˍ ꓡꓳ꓿ ꓖꓳ ꓟ ꓑꓶꓸ ꓓꓴ ꓠꓲ ꓣꓳ ꓪꓴ-ꓢ ꓤ ꓠꓱ ꓐꓴ ꓬꓰ ꓒꓬꓸ ꓟ ꓟꓵꓽ ꓠꓬ ꓧꓳꓹ ꓡꓯꓽ ꓘꓳˍ ꓟ ꓟꓵꓽ ꓧꓳꓹ ꓡꓯꓽ ꓘꓳ ꓝꓲ ꓠꓹ ꓟ ꓐꓱ ꓶ ꓟꓵꓽ ꓕꓱ ꓟ ꓣꓳ ꓟꓵꓽ ꓥ ꓡꓳ ꓐꓯ ꓓꓳ ꓟ ꓕꓱ ꓗꓪ ꓛꓳ ꓟꓸ ꓖꓶ ꓡ ꓥ꓿ ꓖꓳ ꓟ ꓑꓶꓸ ꓓꓴ ꓠꓲ ꓡꓯꓼ ꓫꓵ ꓠꓲꓹ ꓟ ꓡꓶꓸ ꓡꓯꓼ ꓔꓯ ꓡꓯ ꓐꓯ ꓓꓳ ꓟ ꓕꓱ ꓗꓪ ꓛꓳ ꓟꓸ ꓖꓶ ꓠꓲꓹ ꓫꓵ ꓥ꓿ ꓝꓸ ꓢꓲ ꓠꓬꓲ ꓔꓱꓹˍ ꓟ ꓪꓴꓸ ꓠꓬꓲ ꓗꓸ ꓧꓪ ꓟ ꓟꓶ ꓢꓴ ꓠꓽ ꓶꓼ ꓙꓳ ꓫꓱ ꓙꓳˍ ꓡꓳ꓿ ꓥꓪ ꓪꓴꓸ ꓠꓬꓲ ꓠꓴ ꓪꓽ ꓔꓯ ꓫꓸ ꓚꓵ ꓗꓸ ꓧꓪ ꓪꓴ-ꓢ ꓦ ꓡꓱˍ ꓟ ꓑꓶꓸ ꓓꓴ ꓥ ꓠꓬ ꓪꓴ-ꓢ ꓟꓬꓱꓽ ꓬꓰˍ ꓟ ꓑꓶꓸ ꓓꓴ ꓠꓴ ꓪꓽ ꓔꓯ ꓠꓲꓹ ꓜꓳ ꓡ ꓕꓯ ꓕꓽ ꓜꓳ ꓪꓴ-ꓢ ꓗꓴꓷꓼ ꓠꓽ ꓠꓴ ꓪꓽ ꓔꓯ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓕꓲ ꓟ ꓔꓯ ꓵ ꓔ ꓠꓲ ꓮ ꓔꓲ ꓤ ꓔꓴ ꓠꓲꓹ ꓟ ꓡꓱ ꓡ ꓓꓴ ꓙꓳˍ ꓥꓳ ꓡꓰ꓿ ꓮꓸ ꓫꓵ ꓪꓴꓸ ꓠꓬ ꓐꓯ ꓠꓬ ꓢ ꓝꓲ ꓡ ꓡꓰ ꓠꓲ ꓗꓸ ꓧꓪ ꓡ ꓡꓰ ꓠꓲ ꓠꓴ ꓪꓽ ꓐꓱ ꓶ ꓠꓽ ꓠꓲ ꓶꓼ ꓙꓳ ꓫꓱ ꓙꓳ ꓫꓬꓼ ꓟ ꓥ ꓕꓱ ꓡꓱ ꓐꓯˍ꓿ ꓖꓳ ꓟ ꓑꓶꓸ ꓓꓴ ꓠꓲ ꓣꓳ ꓤꓲ ꓦꓬꓼ ꓠꓬꓲ ꓠꓯꓸꓼ ꓗꓪ ꓪꓴ-ꓢ ꓐꓰ ꓔꓬ ꓢꓴ ꓕꓲ ꓣꓳ ꓠꓯꓸꓼ ꓗꓪ ꓗꓸ ꓧꓪ ꓟ ꓟꓽ ꓙꓳ꓾ ꓫꓵꓽ ꓠꓬꓲˍ ꓟ ꓟꓽ ꓙꓳ ꓕꓽ ꓠꓽ ꓠꓲ ꓬꓲ ꓠꓯꓸꓼ ꓗꓪ ꓪꓴꓽ ꓓꓰ ꓡꓰˍ ꓟ ꓟꓽ ꓙꓳ ꓢꓲ ꓕꓱ ꓡꓱ ꓐꓯ ꓠꓲꓹ ꓫꓵˍ ꓥ꓿ ꓖꓳ ꓟ ꓑꓶꓸ ꓓꓴ ꓠꓲ ꓠꓴ ꓪꓽ ꓪꓴ-ꓢ ꓟꓬꓱꓽ ꓬꓰˍ ꓟ ꓑꓶꓸ ꓓꓴ ꓠꓲ ꓠꓴ ꓪꓽ ꓔꓯ ꓢꓴ ꓡꓰ ꓠꓲꓹ ꓜꓳ ꓡ ꓥꓳ꓿ ꓖꓳ ꓕꓯ ꓠꓽ ꓠꓲ ꓠꓴ ꓪꓽ ꓠꓽ ꓠꓲ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓕꓱ ꓟ ꓔꓯ ꓜꓲꓽ ꓢꓴ ꓮꓽ ꓙꓵ ꓠꓽ ꓠꓲ ꓟꓴꓽ ꓗꓪ ꓗꓴꓷꓼ ꓗꓪ ꓙꓰ ꓠꓹ ꓟ ꓐꓱ ꓶ ꓜ ꓖꓴ ꓥ ꓐꓯ ꓠꓴ ꓟ ꓔꓯ ꓡꓯꓼ ꓫꓵ ꓢꓷ ꓪ ꓓꓻ ꓥ꓿ ꓕꓱ ꓟ ꓠꓽ ꓠꓲ ꓬꓲ ꓪꓴꓸ ꓕꓲ ꓘꓶꓽ ꓥꓳ꓿ ꓠꓬꓲ ꓘꓶ ꓶꓼ ꓙꓳ ꓫꓱꓹ ꓙꓳ ꓚꓱꓹ ꓠꓬꓲ ꓫꓵꓽ ꓕꓲ ꓫꓵꓽ ꓠꓬ ꓮ ꓡꓲ ꓡꓳ ꓫꓵꓽ ꓥ ꓟ ꓔꓯ ꓟꓳꓸ ꓢꓳ ꓠꓬꓹ ꓕꓯ ꓟꓳꓸ ꓖꓶ ꓓꓴ ꓕꓳ ꓶ 1 ꓕꓱ 3 ꓝꓲ ꓗꓪ ꓡꓰ ꓐꓯ꓾ ꓟꓷꓽ ꓠꓷꓹ ꓝꓸ ꓘꓶꓽ ꓕꓱ ꓟ ꓔꓯ ꓵ ꓢꓴˍ ꓐꓰ ꓕꓳ ꓶ ꓗꓪ ꓐꓳ ꓔ ꓟ ꓐꓯ ꓘꓶꓽ ꓔꓯ ꓒꓵꓽ ꓞꓳ ꓢꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓦꓬꓼ ꓠꓬꓲ ꓠꓶꓽ ꓡꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓢꓲꓽ ꓫꓬ ꓕꓳ ꓶ ꓕꓱ ꓟ ꓔꓯ ꓵ ꓢꓴ ꓕꓲ ꓣꓳ ꓡꓰ ꓕꓲ ꓣꓳ ꓠꓬ ꓵ ꓢꓴˍ ꓐꓰ ꓐꓯ ꓘꓶꓽ ꓕꓱ ꓟ ꓔꓯ ꓠ ꓠꓹ ꓢꓲ ꓠꓲ ꓒꓵꓽ ꓞꓳ ꓢꓴ ꓮꓽ ꓙꓵ ꓠꓽ ꓠꓲ ꓶꓼ ꓞꓳ ꓫꓱꓹ ꓞꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓐꓯ ꓘꓶꓽ ꓕꓱ ꓟ ꓔꓯ ꓠꓽ ꓠꓲ ꓟꓽ ꓠꓽ ꓠ ꓵ ꓢꓲ ꓠꓲ ꓟꓽ ꓠꓽ ꓠ ꓣꓳ ꓐꓴ ꓓꓵꓽ ꓙꓽ ꓖꓪ ꓠꓬꓲ ꓠ ꓔꓳꓸ ꓫꓵꓽ ꓥ ꓐꓯ ꓓꓴ ꓟ ꓐꓯ ꓘꓶꓽ ꓕꓱ ꓗꓪ ꓚꓳ ꓢꓷ ꓪ ꓓꓻˍ ꓡꓳ꓿ ꓖꓳ ꓟ ꓑꓶꓸ ꓓꓴ ꓠꓲ ꓢꓲ ꓒꓽ ꓦꓬꓼ ꓠꓬꓲ ꓠꓶꓽ ꓡꓳ ꓟꓽ ꓥ ꓕꓲ ꓐꓯˍ꓿ ꓮꓽ ꓔꓳ ꓦ ꓦ ꓟꓳꓽ ꓟꓳꓽ ꓕꓽ ꓔꓬ ꓡꓯ ꓠꓲ ꓠꓴ ꓟ ꓫꓬꓹ ꓧꓪ ꓪꓴꓳ꓿ ꓪꓴ-ꓢ ꓐꓯ ꓘꓶ ꓔꓯ ꓮ ꓡꓲ ꓐ ꓡ ꓮ ꓡꓲ ꓣꓳ ꓪꓴꓻ ꓠꓯꓸꓼ ꓗꓪ ꓓꓵꓽ ꓙ ꓪꓽ ꓠꓬꓲ ꓢꓲ ꓠꓲ ꓣꓳ ꓤꓲ ꓦꓬꓼ ꓠꓬꓲ ꓔꓯ ꓡꓯꓼ ꓫꓵ ꓫꓬꓹ ꓔꓶ ꓓꓴ ꓬꓰ ꓡꓯ ꓐꓰ ꓢꓯꓼ ꓖꓶ ꓠꓲꓹ ꓫꓵ ꓥ꓿ ꓟꓴ ꓗꓴ ꓓꓴ ꓕꓳ ꓶ 22 ꓕꓱ 7 ꓝꓲꓸ ꓗꓪ ꓡꓰ ꓐꓯˍ ꓐꓰ ꓠꓬ ꓬꓰ-ꓢꓴ ꓡꓰ ꓠꓬꓲ ꓠꓹ ꓥꓪ ꓠꓬ ꓮꓸ ꓟꓲꓸ ꓟꓲ ꓡ ꓥꓳ꓿ ꓞꓳ ꓶ ꓗꓪ ꓟ ꓟꓷꓽ ꓠꓷꓹ ꓝꓸ ꓘꓶꓽ ꓔꓯ ꓒꓵꓽ ꓞꓳ ꓢꓴ ꓠꓽ ꓶꓻ ꓙꓳ ꓫꓱꓽ ꓙꓳˍ ꓡꓳ ꓕꓱ ꓡꓱ ꓐꓯˍ꓿ ꓥꓪ ꓮꓸ ꓟꓲꓸ ꓟꓲ ꓡ ꓥꓳ ꓟꓽ ꓥ ꓐꓯ ꓕꓱ ꓡꓱ ꓐꓯˍ꓿ ꓖꓳ ꓟ ꓑꓶꓸ ꓓꓴ ꓠꓲ ꓮꓸ ꓟꓲꓸ ꓟꓲ ꓡ ꓠꓹ ꓟ ꓐꓱ ꓶ ꓕꓱ ꓟ ꓘꓴꓽ ꓠꓯꓸꓼ ꓗꓪ ꓣꓳ ꓐꓴ ꓔꓯ ꓛꓲ ꓕꓲ ꓡꓰ ꓓꓴ ꓟꓽ ꓙꓳ ꓠꓹ ꓟ ꓐꓱ ꓶ ꓠꓬ ꓪꓴꓸ ꓟꓷꓽ ꓠꓷꓹ ꓝꓸ ꓘꓶꓽ ꓕꓱ ꓟ ꓔꓯ ꓕꓲ ꓠꓬꓲ ꓡꓰ ꓕꓲ ꓠꓬꓲ ꓠ ꓠꓹ ꓙꓲꓽ ꓙꓳˍ ꓒꓵꓽ ꓞꓳ ꓙꓲꓽ ꓙꓳˍ ꓵ ꓙꓲꓽ ꓙꓳˍ ꓟ ꓥ꓿ ꓟꓷꓽ ꓠꓷꓹ ꓝꓸ ꓘꓶꓽ ꓕꓱ ꓟ ꓮꓽ ꓙꓵ ꓠꓬ ꓪꓴ-ꓢ ꓬꓲ ꓢꓲꓽ ꓫꓬ ꓕꓳ ꓶ ꓔꓯ ꓐꓯˍ ꓟ ꓥ ꓡꓳ꓿ ꓠꓲꓽ ꓠꓴ ꓟ ꓫꓬꓹ ꓧꓪ ꓐꓴ ꓟꓷꓽ ꓠꓷꓹ ꓝꓸ ꓘꓶꓽ ꓔꓯ ꓕꓲ ꓧꓶꓸ ꓝꓸ ꓩꓴ ꓡ ꓓꓴ ꓟ ꓠꓽ ꓠꓲ ꓟꓸ ꓒ ꓐꓴ ꓟꓸ ꓟ ꓐꓴ ꓡꓰ ꓟꓸ ꓟꓲ ꓚ ꓩꓴ ꓡ ꓟ ꓮꓽ ꓙꓵ ꓠꓬ ꓟꓷꓽ ꓠꓷꓹ ꓝꓸ ꓘꓶꓽ ꓥ ꓡꓳ꓿ ꓠꓲꓽ ꓠꓴ ꓟ ꓫꓬꓹ ꓧꓪ ꓐꓴ ꓖꓳ ꓟ ꓔꓯ ꓠꓻ ꓡꓳꓹ ꓒꓵꓽ ꓞꓳ ꓕꓽ ꓠꓽ ꓠꓲ ꓶꓼ ꓙꓳ ꓫꓱꓽ ꓙꓳˍ ꓡꓳ ꓐꓰ ꓟꓸ ꓖꓶ ꓡ ꓥ꓿ ꓖꓳ ꓡꓱ ꓠꓬꓲ ꓢꓲ ꓒꓽ ꓬꓰ-ꓢꓴ ꓡꓰ ꓟ-ꓕꓲ ꓕꓳ ꓶ 5 ꓕꓱ ꓗꓪ ꓡꓰ ꓐꓯ ꓶꓼ ꓙꓳ ꓫꓱꓽ ꓙꓳˍ ꓟ ꓐꓯ ꓘꓶꓽ ꓠꓽ ꓠꓲ ꓮꓽ ꓟꓬꓹ ꓘꓶꓽ ꓮꓽ ꓢꓳ ꓑ ꓣꓳ ꓐꓴ ꓵ ꓗꓷ ꓟ ꓡꓰ ꓐꓰ ꓦꓲ ꓘꓶꓽ ꓗꓪ ꓛꓲ ꓣꓳ ꓐꓴ ꓔꓯ ꓟꓸ ꓖꓶ ꓔ ꓥ꓿ ꓖꓳ ꓕꓲ ꓖꓳ ꓟ ꓔꓯ ꓣꓳ ꓐꓴ ꓞꓳ ꓐꓲ ꓡꓰ ꓠꓹ ꓟ ꓐꓱ ꓶ ꓢꓯꓸ ꓕꓱ ꓐꓰ ꓐꓯ ꓠꓲꓹ ꓫꓵˍ ꓡꓳ꓿ ꓖꓳ ꓟ ꓡꓰ ꓐꓰ ꓝꓸ ꓢꓲ ꓠꓬ ꓡꓰ ꓐꓯˍ ꓐꓰ ꓠꓬ ꓟꓴ ꓖꓶ ꓓꓴ ꓕꓳ ꓶ ꓗꓪ ꓶꓼ ꓙꓳ ꓫꓱꓽ ꓙꓳˍ ꓟ ꓠꓬ ꓢꓲꓽ ꓫꓬ ꓕꓳ ꓶ ꓕꓲ ꓕꓲ ꓑꓶ ꓡꓱꓸꓼ ꓗꓪ ꓐꓳ ꓔ ꓟ ꓮꓽ ꓙꓵ ꓪꓴ-ꓢ ꓬꓲ ꓐꓯ ꓘꓶꓽ ꓔꓯ ꓓꓵꓽ ꓙ ꓖꓪꓽ ꓠꓬꓲ ꓢꓴ ꓮꓽ ꓙꓵ ꓠꓽ ꓠꓲ ꓶꓼ ꓞꓳ ꓫꓱꓽ ꓞꓳ ꓙ ꓟꓳˍ ꓡꓳ꓿ ꓠꓲꓽ ꓠꓴ ꓟ ꓫꓬꓹ ꓧꓪ ꓐꓴ ꓪꓴ-ꓢ ꓐꓯ ꓘꓶꓽ ꓔꓯ ꓣꓳ ꓒꓵꓽ ꓞꓳ ꓠꓯꓹ ꓡꓳ ꓐꓰ ꓡꓯꓽ ꓫꓵ ꓟꓸ ꓖꓶ ꓡ ꓥ ꓐꓯ ꓓꓴ ꓟ ꓔꓯ ꓙꓽ ꓜꓲꓼ ꓡꓰ ꓝꓲ꓿ ꓟꓴꓽ ꓗꓪ ꓕꓳ ꓶ 1 ꓕꓱ 1 ꓝꓲꓸ 2 ꓝꓲꓸ ꓗꓪ ꓡꓳꓸ ꓠꓬ ꓕꓯ ꓠꓬ ꓚꓱꓹ ꓬꓰ-ꓢꓴ ꓚꓱꓹ ꓗꓪˍ ꓟꓲ ꓟꓽ ꓚ ꓢꓴ ꓬꓰ-ꓧꓳ-ꓧꓪ ꓙꓵꓽ ꓗ ꓔꓯ ꓞꓳ ꓠꓲꓹ ꓒꓴ ꓢꓲ ꓟꓳꓽ ꓡꓳ ꓢ ꓘꓪ ꓙꓵꓽ ꓗ ꓖꓳ ꓟ ꓔꓯ ꓓꓵꓽ ꓙ ꓖꓪꓽ ꓠꓬꓲ ꓢꓴ ꓠꓯꓸꓼ ꓗꓪ ꓠꓽ ꓶꓼ ꓞꓳ ꓫꓱꓽ ꓞꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓐꓯ ꓘꓶ ꓕꓲ ꓕꓲ ꓘꓶꓽ ꓟ ꓠꓽ ꓠꓲ ꓥꓪ ꓐꓱ ꓶ ꓣꓱꓽ ꓟꓽ ꓬꓯꓼ ꓐꓱ ꓫꓵꓽ ꓕꓲ ꓘꓶꓽ ꓡꓰ ꓟꓽ ꓙꓳ꓿ ꓮꓸ ꓫꓵ ꓪꓴꓸ ꓠꓬꓲ ꓥ ꓟꓳꓽ ꓡꓳ ꓢ ꓘꓪ ꓬꓲ ꓙꓵꓽ ꓚꓱꓹ ꓕꓱ ꓟ ꓔꓯ ꓓꓵꓽ ꓙ ꓖꓪꓽ ꓠꓬꓲ ꓠ ꓗꓹ ꓥ ꓕꓲ ꓐꓱ ꓫꓵꓽ ꓥ ꓐꓷ꓿ ꓖꓳ ꓟ ꓑꓶꓸ ꓓꓴ ꓠꓲ ꓙꓵꓽ ꓗ ꓔꓯ ꓞꓳ ꓠꓲꓹ ꓒꓴ ꓢꓴ ꓕꓱ ꓡꓱ ꓐꓯˍ꓿ ꓪꓴ-ꓢ ꓐꓯ ꓘꓶ ꓠꓯꓸꓼ ꓗꓪ ꓠꓽ ꓕꓼ ꓬꓰ ꓟꓽ ꓥ ꓬꓰ ꓟꓽ ꓓ ꓟ ꓕꓲ ꓕꓲ ꓘꓶꓽ ꓟ ꓠꓽ ꓕꓲ ꓡꓰ ꓟꓽ ꓐꓯ ꓓꓴ ꓟ ꓔꓯ ꓞꓳ ꓠꓲꓹ ꓒꓴ ꓢꓴ ꓕꓲ ꓐꓯˍ꓿ ꓖꓳ ꓟ ꓑꓶꓸ ꓓꓴ ꓠꓲ ꓶꓼ ꓞꓳ ꓫꓱꓽ ꓞꓳ ꓟ ꓟꓸ ꓟꓲ ꓕꓱ ꓡꓱ ꓐꓯ ꓖꓶ ꓔ ꓡꓳ꓿ ꓬꓲ ꓚꓰ ꓪꓴꓸ ꓕꓳ 39 ꓕꓱ 41 ꓝꓲꓸ ꓗꓪ ꓠꓬ ꓬꓳ-ꓢꓷ ꓤꓶꓻ ꓦꓬꓼ ꓠꓬꓲ ꓘꓴꓽ ꓠꓯꓸꓼ ꓗꓪ ꓪꓴ-ꓢ ꓔꓯ ꓙꓳ ꓒꓵꓽˍ ꓟ ꓑꓶꓸ ꓓꓴ ꓠꓬꓲ ꓬꓲ ꓮ ꓡꓲ ꓗꓪ ꓛꓲ ꓬꓰˍ ꓟꓲ ꓬꓲ ꓤꓶꓻ ꓦꓬꓼ ꓠꓬꓲ ꓠꓯꓸꓼ ꓗꓪ ꓶꓼ ꓞꓳ ꓫꓱꓽ ꓞꓳ ꓡꓳ ꓕꓱ ꓡꓯꓼ ꓐꓯ ꓠꓲ ꓕꓲ ꓞꓳ ꓕꓳ ꓶ 2 ꓕꓱ 13 ꓝꓲꓸ ꓗꓪ ꓡꓰ ꓐꓯˍ ꓐꓰ ꓠꓬ ꓶꓼ ꓙꓳ ꓫꓱꓹ ꓙꓳˍ ꓟ ꓥꓳ ꓡꓳꓸ ꓓꓴ ꓣꓳ ꓚꓬꓴ ꓢꓲ ꓒꓽ ꓟꓵ ꓓꓳꓽ ꓙꓳ ꓙꓳˍ ꓡꓰ ꓟꓳꓸ ꓖꓶ ꓡ ꓟ ꓔꓯ ꓡꓳꓸ ꓔ ꓠꓹ ꓟ ꓣꓳ ꓔꓯ ꓟꓸ ꓖꓶ ꓡ ꓡꓳ ꓕꓱ ꓡꓱ ꓐꓯˍ꓿ ꓶꓼ ꓙꓳ ꓫꓱꓹ ꓙꓳˍ ꓟ ꓥꓳ ꓡꓳꓸ ꓓꓴ ꓢꓲ ꓒꓽ ꓟꓵ ꓓꓳꓽ ꓢꓲ ꓒꓽ ꓠꓽ ꓠꓲ ꓟꓵ ꓓꓳꓽ ꓙꓳ ꓙꓳˍ ꓡꓰ ꓡ ꓟ ꓖꓳ ꓟ ꓔꓯ ꓥꓳ ꓡꓳꓸ ꓠꓹ ꓟ ꓐꓱ ꓶ ꓣꓳ ꓐꓴ ꓥꓳ ꓡꓳꓸ ꓔꓬ ꓢꓴ ꓬꓰ ꓠ ꓗꓹ ꓡꓳ ꓐꓰ ꓕꓱ ꓡꓱ ꓐꓯ ꓔ꓿ ꓖꓳ ꓟ ꓑꓶꓸ ꓓꓴ ꓠꓲ ꓬꓰ-ꓢꓴ ꓡ ꓟ ꓔꓯ ꓡꓳꓸ ꓠꓬ ꓔꓬ ꓢꓴ ꓠꓽ ꓠꓲ ꓶꓼ ꓞꓳ ꓫꓱꓹ ꓞꓳ ꓚꓱꓹ ꓓꓽ ꓟ ꓥ ꓡꓳ ꓐꓰ ꓡꓯꓼ ꓫꓵ ꓟꓸ ꓖꓶ ꓡ ꓡꓳ꓿ ꓙꓲ-ꓢꓴ ꓬꓰ-ꓢꓴ ꓠꓽ ꓠꓲ ꓮ ꓡꓲ ꓥ ꓟꓲ ꓕꓲ ꓧꓪꓹ ꓡ ꓥꓳ ꓐꓯ ꓓꓳ ꓟ ꓐꓯ ꓘꓶ ꓕꓱ ꓟ ꓗꓪ ꓚꓳ ꓣꓳ ꓐꓴ ꓔꓯ ꓟꓸ ꓖꓶ ꓔ꓿ ꓖꓳ ꓟ ꓑꓶꓸ ꓓꓴ ꓖꓳ ꓟ ꓔꓯ ꓡꓳꓸ ꓠꓬ ꓔꓬ ꓢꓴ ꓮꓽ ꓙꓵ ꓠꓽ ꓠꓲ ꓶꓼ ꓞꓳ ꓫꓱꓹ ꓞꓳ ꓚꓱꓹ ꓠꓯꓸꓼ ꓗꓪ ꓔꓬ ꓢꓴ ꓥ ꓐꓰ ꓟꓸ ꓖꓶ ꓡ ꓐꓷ꓿ ꓒꓲ-ꓡꓲ-ꓒꓲ ꓕꓳ ꓶ 3 ꓕꓱ 8 ꓝꓲ ꓗꓪ ꓡꓰ ꓐꓯˍ ꓐꓰ ꓠꓬ ꓙꓲ-ꓢꓴ ꓬꓰ-ꓢꓴ ꓥꓪ ꓢꓲ ꓒꓽ ꓔꓯ ꓢꓷꓸˍ ꓟ ꓠꓬ ꓮꓸ ꓓꓲꓽ ꓒꓵꓽˍ ꓟ ꓥ ꓠꓬꓲ ꓥꓪ ꓠꓬ ꓮꓸ ꓫꓵˍ ꓟꓲ ꓒꓲꓼ ꓬꓰ ꓓꓴ ꓚꓬꓹ ꓔ ꓡꓳ꓿ ꓝꓲ ꓓꓴ ꓒꓳ-ꓡꓳ ꓡꓰ ꓣꓳ ꓔꓯ ꓟꓸ ꓖꓶ ꓔ ꓟ ꓐꓯ ꓘꓶ ꓥ꓿ ꓢꓲ ꓒꓽ ꓬꓰ-ꓢꓴ ꓔꓯ ꓢꓷꓸˍ ꓟ ꓠꓬ ꓠꓱꓸ ꓐꓯꓼ ꓮꓸ ꓫꓵ ꓕꓲ ꓫꓵꓹ ꓟꓽ ꓙꓳ ꓥꓪ ꓐꓱ ꓶ ꓠꓽ ꓠꓲ ꓒꓲꓼ ꓬꓰ ꓓꓴ ꓚꓬꓹ ꓗꓷꓳ꓿ ꓮꓽ ꓘꓶꓸ ꓒꓵꓽˍ ꓓꓴ ꓟ ꓥ ꓕꓱ ꓡꓱ ꓐꓯˍ ꓐꓷ꓿ ꓖꓳ ꓟ ꓑꓶꓸ ꓓꓴ ꓠꓲ ꓣꓳ ꓥ ꓟꓲ ꓢꓲ ꓒꓽ ꓬꓰ-ꓢꓴ ꓙꓲ-ꓢꓴ ꓔꓯ ꓢꓷꓸ ꓪ ꓟ ꓙꓵꓻ ꓪ ꓟ ꓛꓱ ꓟ ꓮꓽ ꓙꓵ ꓠꓬ ꓕꓱ ꓟ ꓕꓯꓽ ꓢ ꓒꓵꓽ ꓡꓳ ꓠꓬ ꓟ ꓠꓱꓸ ꓑꓸ ꓫꓵꓹ ꓟꓽ ꓙꓳ ꓠꓲꓹ ꓠꓴ ꓟ ꓫꓬꓹ ꓧꓪ ꓐꓴ꓿ ꓟꓲ ꓠꓯ ꓒꓴ ꓫꓵ ꓠꓽ ꓠꓲ ꓐꓬ ꓡꓰˍ ꓡꓳ꓾ ꓛꓵꓽ ꓡꓰˍ ꓡꓳ꓿ ꓟꓲ ꓠꓯ ꓗꓪ ꓙꓳˍ ꓟ ꓬꓲ ꓑꓰꓹ ꓮꓽ ꓙꓵ ꓠꓽ ꓠꓲ ꓟꓶꓽ ꓬꓰ ꓓꓴ ꓥ ꓕꓱ ꓡꓱ ꓐꓯˍ꓿ ꓖꓳ ꓟ ꓑꓶꓸ ꓓꓴ ꓠꓲ ꓢꓲ ꓥꓪ ꓢꓲ ꓒꓽ ꓔꓯ ꓢꓷꓸˍ ꓟ ꓠꓬ ꓮꓸ ꓓꓲꓽ ꓒꓵꓽˍ ꓟ ꓥ ꓐꓯˍ꓿ ꓖꓳ ꓟ ꓑꓶꓸ ꓓꓴ ꓠꓲ ꓣꓳ ꓢꓲ ꓒꓽ ꓬꓰ-ꓢꓴ ꓔꓯ ꓢꓷꓸ ꓪ ꓘꓳ ꓣꓴ ꓪ ꓕꓱ ꓟ ꓠꓽ ꓠꓲ ꓣꓳ ꓤꓲ ꓦꓬꓼ ꓠꓬꓲ ꓠꓯꓸꓼ ꓗꓪ ꓮꓸ ꓓꓲꓽ ꓒꓵꓽˍ ꓟ ꓥ ꓡꓳ ꓐꓰ ꓚꓬꓹ ꓡꓯ꓿ ꓟꓴ ꓗꓴ ꓓꓴ ꓕꓳ ꓶ 22 ꓕꓱ 16 ꓝꓲꓸ ꓗꓪ ꓡꓰ ꓐꓯˍ ꓐꓰ ꓠꓬ ꓥꓪ ꓠꓬ ꓓ-ꓪꓵ ꓬꓲ ꓚꓬ ꓐꓰ ꓬꓲ ꓞꓲꓼ ꓤ ꓡꓯꓹ ꓤ ꓐꓰ ꓐꓱ ꓡꓱ ꓡꓱˍ ꓟ ꓗꓴ ꓟ ꓤꓶ ꓥ ꓡꓳ ꓐꓯˍ ꓡꓳ꓿ ꓖꓳ ꓡꓱ ꓢꓲ ꓠꓬꓲ ꓢ ꓘꓪ ꓟꓲꓽ ꓕꓯ ꓜꓲ ꓡ ꓕꓽ ꓠꓽ ꓠꓲ ꓥ꓾ ꓢ ꓘꓪ ꓟꓲꓽ ꓕꓯ ꓜꓲ ꓡ ꓐꓰ ꓗꓹ ꓕꓽ ꓠꓽ ꓠꓲ ꓮꓸ ꓔꓲꓸ ꓤ ꓥ ꓠꓯꓼ ꓗꓴ ꓟ ꓤꓶ ꓖꓶ ꓠꓲ ꓫꓱ ꓟꓬ ꓟꓬ ꓐꓰ ꓠꓲ ꓪꓴꓸ ꓡꓰ ꓓꓳ ꓡ ꓡꓳ ꓐꓯˍ ꓟ ꓡꓰ ꓐꓰ ꓕꓲ ꓡꓰ ꓥ꓿ ꓖꓳ ꓕꓽ ꓠꓽ ꓠꓲ ꓮ ꓠꓯ ꓟꓲꓽ ꓕꓯ ꓜꓲ ꓡ ꓠꓬꓹ ꓐꓷˍ ꓟ ꓣꓳ ꓖꓶ ꓖꓳ ꓡꓱ ꓔꓲ ꓢꓷꓸ ꓔ꓿ ꓖꓳ ꓟ ꓡꓰ ꓐꓰ ꓕꓲ ꓡꓰ ꓮ ꓡꓲ ꓐꓯˍ ꓐꓰ ꓠꓬ ꓢꓲ ꓒꓽ ꓠꓬ ꓠꓯꓼ ꓗꓴ ꓟ ꓤꓶ ꓥ ꓙꓳ꓿ ꓢꓲ ꓒꓽ ꓡꓲꓽ ꓡ ꓕꓽ ꓠꓽ ꓠꓲ ꓟꓲ ꓠꓯ ꓗꓪ ꓠꓯ ꓞꓲꓹ ꓟ ꓮꓽ ꓙꓵ ꓡꓳꓹ ꓬꓰˍ ꓥꓳ꓿ ꓣꓳ ꓐꓱ ꓶ ꓠꓽ ꓠꓲ ꓶꓼ ꓙꓳ ꓫꓱꓹ ꓙꓳˍ ꓟ ꓥꓳ ꓡꓳꓸ ꓓꓴ ꓓꓽ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓢꓲ ꓒꓽ ꓬꓰ-ꓢꓴ ꓡ ꓟ ꓕꓱ ꓟ ꓥ ꓟꓲ ꓣꓳ ꓥꓳ ꓡꓳꓸ ꓓꓴ ꓓꓽ ꓟ ꓥ ꓡꓳ ꓕꓱ ꓡꓱ ꓐꓯˍ ꓐꓷ꓿ ꓖꓳ ꓟ ꓑꓶꓸ ꓓꓴ ꓠꓲ ꓠꓲꓹ ꓘꓪ ꓫꓸ ꓡꓳ ꓠꓲꓹ ꓠꓴ ꓟ ꓫꓬꓹ ꓧꓪ ꓐꓴ꓿ ꓟꓴꓽ ꓗꓪ ꓕꓳ 65 ꓕꓱ 4 ꓝꓲꓸ ꓗꓪ ꓡꓰ ꓐꓯˍ ꓐꓰ ꓠꓬ ꓠꓴ ꓡ ꓙꓳ ꓓꓰ ꓗꓪ ꓔꓬ ꓠꓹ ꓟ ꓠꓴ ꓡꓰ ꓢꓲ ꓟꓶ ꓡꓰˍ ꓠꓬ ꓶꓼ ꓙꓳ ꓫꓱꓹ ꓙꓳˍ ꓥꓳ꓿ ꓪꓴ-ꓢ ꓤ ꓠꓱ ꓬꓰ ꓟꓶˍ ꓟ ꓐꓰ ꓪꓴ-ꓢ ꓟꓵꓽ ꓬꓰ ꓟꓶˍ ꓟ ꓢꓲ ꓟꓶˍ ꓟ ꓮꓽ ꓙꓵ ꓠꓽ ꓠꓲ ꓶꓼ ꓞꓳ ꓫꓱꓽ ꓞꓳ ꓚꓱꓹ ꓥ ꓡꓳ ꓕꓱ ꓡꓱ ꓐꓯˍ꓿ ꓙꓲ-ꓢꓴ ꓬꓲ ꓡꓽ ꓞꓳ ꓓꓰ ꓠꓯꓸꓼ ꓗꓪ ꓣꓳ ꓐꓴ ꓮ ꓕꓯꓽˍ ꓥ ꓟꓲ ꓔꓬ ꓢꓲ ꓠꓬꓲ ꓬꓲ ꓔꓯ ꓬꓲ ꓐꓰ ꓔꓬ ꓟꓶˍ ꓟ ꓮꓽ ꓙꓵ ꓠꓽ ꓠꓲ ꓶꓼ ꓞꓳ ꓫꓱꓽ ꓞꓳ ꓚꓱꓹ ꓥ ꓡꓳ꓿ ꓠꓲꓹ ꓠꓵ ꓟ ꓫꓬꓹ ꓧꓪ ꓐꓴ ꓖꓳ ꓟ ꓑꓶꓸ ꓓꓴ ꓠꓲ ꓠꓲꓹ ꓘꓪ ꓫꓵ ꓡꓯ꓿ ꓣꓳ-ꓟ ꯊꓳ ꓶ 10 ꓕꓱ 15 ꓝꓲ ꓗꓪ ꓡꓰ ꓐꓯˍ ꓐꓯ ꓠꓬ ꓙꓲˍ ꓟ ꓶꓼ ꓓꓳ ꓫꓱꓹ ꓓꓳ ꓚ ꓖꓶ ꓡ ꓟ ꓠꓬ ꓮꓽ ꓘꓶꓸ ꓗꓹ ꓛꓲ ꓓꓴ ꓥꓳ꓿ ꓪꓴ-ꓢ ꓐꓯ ꓘꓶ ꓚ ꓠꓹ ꓟ ꓙꓵꓽ ꓪ ꓥ ꓟꓲ ꓣꓳ ꓐꓴ ꓔꓯ ꓖꓶ ꓔ ꓟ ꓑꓶꓸ ꓓꓴ ꓠꓲ ꓒꓵꓽˍ ꓟ ꓕꓯꓽ ꓢꓲ ꓒꓵꓽˍ ꓥ ꓕꓱ ꓡꓱ ꓐꓯˍ ꓐꓷ꓿ ꓖꓳ ꓟ ꓑꓶꓸ ꓓꓴ ꓠꓲ ꓶꓼ ꓓꓳ ꓫꓱꓹ ꓓꓳ ꓐꓯ ꓘꓶ ꓕꓱ ꓟ ꓔꓯ ꓒ ꓑ ꓙꓽ ꓬꓰ ꓕꓽ ꓠꓽ ꓮ ꓕꓯ ꓥ ꓟꓲ ꓣꓳ ꓠꓲꓹ ꓟ ꓠꓯꓸꓼ ꓗꓪ ꓮ ꓠꓯ ꓐꓯ ꓢꓲ ꓠꓲ ꓟꓶ ꓥ ꓠꓲꓹ ꓒꓴ ꓢ ꓓꓴ ꓗꓹ ꓛꓲ ꓓꓴ ꓟ ꓠꓽ ꓠꓽ ꓘꓳ ꓣꓴ ꓟꓶˍ꓿ ꓠꓱ ꓑ ꓠꓬꓲ ꓫꓵꓽ ꓕꓳ ꓶ ꓔꓯ ꓵ ꓠꓬꓲ ꓣꓳ ꓐꓲ-ꓓꓲ-ꓳ ꓤ ꓛꓳꓽ ꓗꓹ ꓠꓹ ꓤ ꓛꓳꓽ ꓗꓹ ꓓꓽ ꓟꓶ ꓥ ꓮ ꓡꓲ ꓗꓹ ꓟꓳꓻ ꓓꓴ ꓕꓲ ꓑ ꓤ ꓟ ꓡꓰ ꓗꓹ ꓛꓲ ꓛꓲ ꓔ ꓖꓶ ꓠꓲ ꓦ ꓑꓸ ꓠꓽ ꓠꓲ ꓟꓬꓽ ꓙꓲ ꓖꓴ ꓟꓽ ꓙꓳ꓿ ꓪꓴ-ꓢ ꓐꓯ ꓘꓶ ꓕꓱ ꓟ ꓠꓽ ꓠꓲ ꓕꓲ ꓠꓬꓲ ꓡꓰ ꓕꓲ ꓠꓬꓲ ꓬꓲ ꓶꓼ ꓓꓳ ꓫꓱꓹ ꓓꓳ ꓕꓱ ꓟ ꓔꓯ ꓒ ꓑ ꓤ ꓬꓰ ꓕꓽ ꓠꓽ ꓮ ꓠꓯ ꓠꓲꓹ ꓒꓴ ꓢ ꓠꓲ ꓗꓹ ꓛꓲ ꓠꓲ ꓟꓶ ꓥ꓿ ꓪꓴ-ꓢ ꓔꓯ ꓫꓱꓸ ꓖꓶ ꓟꓴꓽ ꓖꓪ ꓕꓲ ꓚꓱꓹ ꓗꓪ ꓪ ꓠꓬ ꓮꓸ ꓓꓲꓽ ꓗꓹ ꓛꓲ ꓣꓳ ꓠꓯꓸꓼ ꓗꓪ ꓥꓳ ꓡꓰ꓿ ꓖꓳ ꓟ ꓡꓰ ꓐꓰ ꓟ ꓠ ꓠꓹ ꓕꓱ ꓡꓱ ꓐꓰ ꓶꓼ ꓓꓳ ꓫꓱꓹ ꓓꓳ ꓚ ꓟꓸ ꓖꓶ ꓡ ꓟ ꓐꓯ ꓘꓶ ꓕꓱ ꓟ ꓒ ꓑ ꓤ ꓕꓽ ꓠꓽ ꓠꓲ ꓮꓸ ꓓꓲꓽ ꓗꓹ ꓛꓲ ꓟ ꓥꓳ ꓥ ꓐꓷ ꓕꓱ ꓡꓱ ꓐꓱ ꓫꓬ ꓐꓷ꓿ ꓖꓳ ꓟ ꓑꓶꓸ ꓓꓴ ꓠꓲ 1 ꓒꓲ-ꓕꓱ ꓕꓳ ꓶ 3 ꓕꓱ 17 ꓝꓲꓸ ꓗꓪ ꓡꓰ ꓐꓯˍ ꓐꓯ ꓠꓬ ꓠꓴ ꓪꓽ ꓠꓬ ꓙꓲˍ ꓟ ꓬꓰˍ ꓟ ꓑꓶꓸ ꓓꓴ ꓫꓸ ꓙꓵ ꓠ ꓗꓷ ꓡꓰˍ ꓟꓲ ꓶꓼ ꓙꓳ ꓫꓱ ꓙꓳˍ ꓡꓳ ꓕꓱ ꓡꓱ ꓐꓯˍ ꓥ ꓡꓳ꓿ ꓠꓲꓹ ꓠꓴ ꓟ ꓫꓬꓹ ꓧꓪ ꓐꓴ ꓕꓲ ꓐꓱ ꓠꓽ ꓠꓲ ꓮ ꓡꓲ ꓐꓯˍ ꓐꓯ ꓕꓽ ꓠꓽ ꓠꓲ ꓢꓲ ꓒꓽ ꓬꓰ-ꓢꓴ ꓔꓯ ꓦ ꓡꓱ ꓗꓷ ꓕꓽ ꓠꓽ ꓠꓲ ꓙꓲ ꓗꓷ ꓕꓽ ꓠꓽ ꓠꓲ ꓫꓸ ꓓꓴ ꓟ ꓟꓽ ꓙꓳ ꓐꓯ ꓢꓲ ꓠꓲ ꓟꓸ ꓟꓲ ꓚ ꓢꓴ ꓮꓽ ꓘꓶꓸ ꓙꓳˍ ꓥ꓿ ꓠꓲꓹ ꓠꓴ ꓟ ꓫꓬꓹ ꓧꓪ ꓐꓴ ꓢꓲ ꓫꓬ ꓕꓳ ꓗꓪ ꓕꓱ ꓡꓱ ꓟꓽ ꓙꓳ꓿ ꓙꓲ ꓠꓴ ꓪꓽ ꓠꓽ ꓠꓲ ꓙꓲˍ ꓟ ꓬꓰˍ ꓟ ꓑꓶꓸ ꓓꓴ ꓫꓸ ꓙꓵˍ ꓟ ꓠꓽ ꓠꓲ ꓮꓽ ꓟꓬꓹ ꓙꓳ ꓫꓬ ꓟ ꓥ꓿ ꓠꓴ ꓪꓽ ꓮꓽ ꓟꓯꓹ ꓔꓳꓹ ꓜꓳꓽ ꓡꓳ ꓫꓬ ꓟ ꓥ꓿ ꓖꓳ ꓡꓱ ꓥ ꓟꓲ ꓠꓴ ꓪꓽ ꓠꓽ ꓠꓲ ꓶꓼ ꓞꓳ ꓫꓱ ꓞꓳ ꓠꓬꓲ ꓕꓱ ꓡꓱ ꓟꓸ ꓖꓶˍ ꓥ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓕꓽ ꓓꓵꓽ ꓙ ꓥꓳ ꓡꓰ ꓝꓲ꓿ ꓪꓴ-ꓢ ꓔꓯ ꓦ ꓡꓱˍ ꓟ ꓑꓶꓸ ꓓꓴ ꓬꓲ ꓟꓬꓱꓽ ꓬꓰˍ ꓟ ꓑꓶꓸ ꓓꓴ ꓠꓬꓲ ꓠꓴ ꓪꓽ ꓔꓯ ꓠꓴ ꓪꓽ ꓫꓸ ꓓꓴ ꓗꓸ ꓧꓪ ꓓꓴ ꓙꓳˍ ꓥ ꓟꓲ ꓟꓽ ꓒꓵꓽ ꓡ ꓥ ꓟꓲ ꓞꓳ ꓠꓬ ꓶꓼ ꓙꓳ ꓫꓱꓹ ꓙꓳ ꓢꓴ ꓞꓳ ꓤ ꓥ ꓐꓯ ꓢꓲ ꓠꓬꓲ ꓮ ꓕꓯ ꓥ ꓟꓲ ꓠꓲꓹ ꓟ ꓠꓯꓸꓼ ꓗꓪ ꓓꓵꓽ ꓙ ꓔ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟ ꓕꓽ ꓙꓬ ꓡꓰ ꓝꓲ꓿ ꓡꓳꓹ ꓬꓰˍ ꓟ ꓦꓬꓼ ꓠꓬꓲ ꓠꓶꓽ ꓡꓳ ꓔꓬ ꓮ ꓡꓲ ꓐꓯ ꓐꓯ ꓥ꓿ ꓦꓬꓼ ꓠꓬꓲ ꓠꓶꓽ ꓡꓳ ꓟ ꓥ ꓕꓲ ꓐꓯ ꓢꓴ ꓒ ꓪꓴ-ꓢ ꓟꓷꓽ ꓠꓷꓹ ꓝꓸ ꓘꓶꓽ ꓕꓱ ꓟ ꓔꓯ ꓵ ꓢ ꓐꓰ ꓕꓱ ꓗꓪ ꓐꓳ ꓔ ꓟ ꓐꓯ ꓘꓶꓽ ꓔꓯ ꓠ ꓠꓹ ꓢꓲ ꓒꓵꓽ ꓞꓳ ꓢꓴ ꓮꓽ ꓙꓵ ꓠꓬ ꓶꓼ ꓞꓳ ꓫꓱꓹ ꓙꓳˍ ꓡꓳ꓿ ꓮ ꓡꓲꓳ ꓐꓯ ꓠꓬ ꓢꓲ ꓦꓬꓼ ꓠꓬꓲ ꓠꓶꓽ ꓡꓳ ꓕꓱ ꓡꓱ ꓐꓯˍ꓿ ꓖꓳ ꓟ ꓑꓶꓸ ꓓꓴ ꓠꓲ ꓦꓬꓼ ꓠꓬꓲ ꓠꓶꓽ ꓡ ꓟ ꓘꓴꓽ ꓠꓯꓸꓼ ꓗꓪ ꓠꓲꓸ ꓟꓲ ꓣꓳ ꓟꓽ ꓙꓽ ꓖꓶ ꓢ ꓕꓽ ꓕꓲ ꓙꓵꓽ ꓟ ꓙꓽ ꓖꓶ ꓡꓯ ꓐꓯ ꓠꓲꓹ ꓠꓴ ꓟ ꓫꓬꓹ ꓧꓪ ꓐꓴ꓿ ꓠꓲꓹ ꓟꓲ ꓮꓽ ꓢꓳ ꓒ ꓕꓳ ꓶ ꓢꓳ ꓧꓪ ꓡꓰ ꓢꓴ ꓕꓲ ꓣꓳ ꓬꓲ ꓟꓹ ꓟ ꓢꓯꓸ ꓔꓬ ꓕꓯ ꓡꓰ ꓫꓸ ꓟꓳ ꓐꓯ ꓟꓽ ꓪ ꓕꓽ ꓠꓽ ꓠꓲ ꓫꓵꓻ ꓕꓽ ꓢꓲ ꓫꓸ ꓟꓳ ꓐꓯ ꓕꓽ ꓔꓳ ꓞꓳ ꓡ ꓥ꓿ ꓟꓽ ꓥ꓿ ꓖꓳ ꓟ ꓑꓶꓸ ꓓꓴ ꓡꓰ ꓬꓲ ꓟ ꓡꓰ ꓬꓲ ꓐꓱ ꓶ ꓢꓯꓼ ꓕꓵꓼ ꓪꓴꓽ ꓧꓶˍ ꓓꓴ ꓟ ꓔꓯ ꓤ ꓠꓱ ꓕꓱ ꓟ ꓗꓽ ꓢꓷꓸ ꓡꓰ ꓟ ꓡꓰ ꓐꓰ ꓕꓲ ꓡꓬ ꓬꓰ-ꓢꓴ ꓙꓲ-ꓢꓴ ꓣꓳ ꓐꓱ ꓶ ꓬꓰ ꓗꓷ ꓟ ꓡꓯꓼ ꓐꓳ ꓔꓶꓸ ꓓꓴ ꓗꓪ ꓧꓳꓸ ꓗꓷ ꓟ ꓮꓽ ꓙꓵˍ ꓐꓰ ꓬꓲ ꓠꓻ ꓓꓴ ꓗꓷ ꓟ ꓮꓽ ꓙꓵ ꓠꓬ ꓣꓳ ꓐꓴ ꓐꓱ ꓶ ꓥ ꓡꓳ꓿ ꓶꓼ ꓓꓳ ꓫꓱꓹ ꓓꓳ ꓚꓰꓺ ꓟ ꓕꓱ ꓟ ꓥ ꓡꓳ ꓐꓯ ꓓꓳ ꓟ ꓠꓲꓹ ꓟꓲ ꓣꓳ ꓐꓴ ꓘꓳ ꓣꓴ ꓟꓶ ꓗꓷꓳ꓿ ꓖꓳ ꓟ ꓑꓶꓸ ꓓꓴ ꓕꓱ ꓟ ꓠꓽ ꓠꓲ ꓶꓼ ꓞꓳ ꓫꓱꓹ ꓞꓳ ꓟ ꓐꓯ ꓘꓶ ꓥꓳ ꓐꓯ ꓓꓳ ꓟ ꓔꓯ ꓙꓽ ꓜꓲꓼ ꓪ ꓡꓰ ꓝꓲ꓿ ꓖꓳ ꓟ ꓑꓶꓸ ꓓꓴ ꓠꓲ ꓣꓳ ꓐꓴ ꓪꓴ-ꓢ ꓐꓯ ꓘꓶ ꓢꓳ ꓗꓷ ꓟ ꓠꓬ ꓶꓼ ꓞꓳ ꓫꓱꓹ ꓞꓳ ꓟ ꓟꓸ ꓟꓲ ꓔꓯ ꓟꓳꓸ ꓢꓳ ꓗꓷ ꓢꓲ ꓠꓬꓲ ꓶꓼ ꓞꓳ ꓫꓱꓹ ꓞꓳ ꓟ ꓦꓰꓼ ꓘꓶꓽ ꓔꓯ ꓟꓳꓸ ꓢꓳ ꓗꓷ ꓪ꓿ ꓦ ꓗꓪ ꓞꓳ ꓫꓸ ꓥ ꓟ ꓙꓽ ꓪ ꓢꓴ ꓠꓽ ꓠꓲ ꓶꓼ ꓞꓳ ꓫꓱꓹ ꓞꓳ ꓡꓳ ꓐꓰ ꓣꓳ ꓐꓴ ꓢꓳ ꓗꓷꓳ꓿ ꓠꓲꓹ ꓥꓳ ꓢꓴ ꓠꓽ ꓠꓲ ꓠꓲꓹ ꓥꓳ ꓢꓴ ꓠꓽ ꓠꓲ ꓶꓼ ꓞꓳ ꓫꓱꓹ ꓞꓳ ꓡꓳ꓿ ꓠꓲꓹ ꓟ ꓠꓴꓽ ꓢꓴ ꓠꓽ ꓠꓲ ꓶꓼ ꓞꓳ ꓫꓱꓹ ꓞꓳ ꓶꓼ ꓞꓳ ꓫꓱꓹ ꓞꓳ ꓡꓳ꓿ ꓔꓱꓹ ꓚꓸ ꓟ ꓔꓯ ꓟꓶ ꓢꓲꓽ ꓢꓴ ꓥ ꓟꓲ ꓶꓼ ꓞꓳ ꓫꓱꓹ ꓞꓳ ꓡꓳ꓿ ꓶꓼ ꓙꓳ ꓫꓱꓹ ꓙꓳˍ ꓡꓳ ꓐꓯˍ꓿ ꓢꓴ ꓔꓯ ꓫꓱꓸ ꓤ ꓢꓴ ꓥ ꓟꓲ ꓶꓼ ꓙꓳ ꓫꓱꓹ ꓙꓳˍ ꓡꓳ ꓐꓯˍ ꓟ ꓥ꓿ ꓖꓳ ꓟ ꓑꓶꓸ ꓓꓴ ꓕꓱ ꓟꓬ ꓫꓵꓽ ꓟ ꓮꓽ ꓙꓵ ꓠꓯꓸꓼ ꓗꓪ ꓕꓱ ꓞꓹ ꓟ ꓮꓽ ꓙꓵ ꓠꓬ ꓪꓴ-ꓢ ꓬꓲ ꓐꓯ ꓘꓶꓽ ꓔꓯ ꓵ ꓢꓲ ꓠꓬꓲ ꓬꓲ ꓠꓯꓸꓼ ꓗꓪ ꓞꓳ ꓙꓰˍ ꓟ ꓕꓱ ꓕꓲ ꓫꓵꓽ ꓟ ꓥ ꓡꓳ꓿ ꓖꓳ ꓟ ꓑꓶꓸ ꓓꓴ ꓠꓲ ꓪꓴ-ꓢ ꓬꓲ ꓐꓯ ꓘꓶꓽ ꓔꓯ ꓣꓳ ꓠꓲꓹ ꓟ ꓠꓯꓸꓼ ꓗꓪ ꓚꓵ ꓔ ꓢꓲ ꓠꓬꓲ ꓟꓽ ꓙꓬ ꓵ ꓟꓽ ꓙꓬ ꓠꓸ ꓠꓹ ꓟꓽ ꓙꓬ ꓒꓵꓽ ꓞꓳ ꓢꓲ ꓠꓬꓲ ꓤꓶꓻ ꓦꓬꓼ ꓠꓬꓲ ꓠꓯꓸꓼ ꓗꓪ ꓪꓴꓽ ꓡ ꓝꓲ ꓐꓰ ꓢꓯꓼ ꓖꓶˍ ꓟ ꓐꓯ ꓘꓶꓽ ꓕꓱ ꓗꓪ ꓥꓳ꓿ ꓑ ꓙꓽ ꓟꓶ ꓢꓴ ꓮꓽ ꓙꓵ ꓢꓴ ꓐꓴ ꓔꓯ ꓪꓴ-ꓢ ꓡꓰ ꓶꓼ ꓥꓳ ꓙꓱꓽ ꓖꓶ ꓝꓲ ꓟꓸ ꓟꓲ ꓐꓱ ꓪꓽ ꓘꓴ ꓩꓴ ꓡ ꓠꓲ ꓐꓹ ꓐ ꓥ ꓪ꓿ ꓠꓴ ꓣꓱꓽ ꓛꓰ ꓓꓽ ꓟ ꓑꓶꓸ ꓓꓴ ꓠꓲ ꓠꓬꓲ ꓠꓲꓹ ꓕꓲ ꓪꓽ ꓮꓽ ꓙꓵ ꓢꓴ ꓜꓲꓼ ꓟꓽ ꓐ ꓡ ꓟꓲ ꓐ ꓡ ꓟ ꓔꓯ ꓞꓳ ꓢꓲ ꓬꓲ ꓠꓴ ꓟꓲꓽ ꓙꓬ ꓗꓪ ꓜꓲꓼ ꓛꓲ ꓡ ꓕꓯ ꓠꓴ ꓔꓯ ꓫꓱꓸ ꓖꓶ ꓪꓴꓸ ꓓꓵ ꓕꓱꓽ ꓗꓷ ꓗꓸ ꓠꓯꓸ ꓥ ꓟꓲ ꓠꓴ ꓐꓯ ꓘꓶꓽ ꓔꓯ ꓡꓯꓼ ꓫꓵ ꓑ ꓙꓽ ꓟꓶ ꓗꓷꓳ꓿ ꓥꓪ ꓠꓴꓽ ꓤꓶꓻ ꓦꓬꓼ ꓠꓬꓲ ꓠꓯꓸꓼ ꓗꓪ ꓶꓼ ꓞꓳ ꓫꓱꓹ ꓞꓳ ꓠꓹ ꓟ ꓚꓱꓹ ꓮꓽ ꓙꓵ ꓠꓬ ꓶꓼ ꓙꓳ ꓫꓱꓹ ꓙꓳ ꓠꓹ ꓟ ꓚꓱꓹ ꓮꓽ ꓙꓵ ꓠꓬ ꓠꓴ ꓢꓲꓽ ꓫꓬ ꓕꓳ ꓶ ꓗꓪ ꓐꓰ ꓥꓪ ꓠꓴꓽ ꓔꓯ ꓟꓸ ꓖꓶ ꓡꓺꓳ꓿ ꓖꓳ ꓟ ꓑꓶꓸ ꓓꓴ ꓥꓪ ꓠꓴꓽ ꓡꓶꓸ ꓠ ꓔ ꓟ ꓠꓲꓹ ꓟ ꓡꓶꓸ ꓢꓲ ꓠꓬꓲ ꓦ ꓠꓯꓸꓼ ꓗꓪ ꓠꓴ ꓐꓯ ꓘꓶꓽ ꓕꓱ ꓟ ꓑꓶꓸ ꓓꓴ ꓦ ꓜꓽ ꓓꓴ ꓒꓱꓼ ꓡ ꓝꓲ꓿ ꓥꓪ ꓠꓴꓽ ꓛꓲ ꓒꓯꓹ ꓐꓱ ꓶ ꓟꓬ ꓡꓳ ꓒꓱꓼ ꓡ ꓝꓲ꓿ ꓢꓲ ꓒꓽ ꓦꓬꓼ ꓠꓬꓲ ꓠꓶꓽ ꓡꓳ ꓐꓯˍ ꓟ ꓡꓰ ꓐꓰ ꓕꓲ ꓡꓬ ꓥꓪ ꓠꓴꓽ ꓠꓴ ꓐꓯ ꓘꓶꓽ ꓔꓯ ꓟꓽ ꓠꓽ ꓓꓵꓽ ꓙꓽ ꓖꓪꓽ ꓠꓬꓲ ꓢꓲ ꓠꓬꓲ ꓤꓶꓻ ꓦꓬꓼ ꓠꓬꓲ ꓠꓯꓸꓼ ꓗꓪ ꓡꓯꓼ ꓫꓵ ꓙꓰ ꓐ ꓡ ꓝꓲ꓿ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ ꓫꓸ ꓟꓳ ꓬꓰ-ꓢꓴ ꓟꓵ ꓗꓪ ꓐꓰ ꓓꓰꓽˍ ꓥꓳ ꓕꓱ ꓡꓱ ꓒꓱꓼ ꓡ ꓝꓲ꓿